ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ RVA ꓡꓲ-ꓢꓴ ꓢꓯꓼ ꓔꓯ ꓠꓸ ꓡꓳꓸ ꓢꓯꓼ ꓖꓶ ꓔꓬ ꓢꓴ ꓕꓲ ꓟꓵ ꓡꓰ ꓕꓲ ꓟꓴꓽ ꓗꓪ ꓔꓬ ꓟ ꓮꓽ ꓐꓹ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓠꓬ ꓘꓴ ꓜꓲ ꓞꓳ ꓟꓶꓽ ꓘꓳꓼ ꓠꓯꓸꓼ ꓗꓪ ꓤ ꓚꓵ ꓚꓵ ꓪꓽ ꓘꓴˍ ꓟ ꓙꓵꓻ ꓡꓲ ꓛꓲ ꓠꓽ ꓘꓴꓽ ꓗꓪ ꓓꓴꓽ ꓙꓰ ꓪ꓿ ꓠꓬꓲꓸ ꓠꓬꓲ 3 ꓦ ꓟ 14 ꓠꓬꓲ 2021 ꓘꓳꓼ ꓢꓲ ꓒ ꓦꓬꓼ ꓠꓬꓲ ꓗꓪ ꓣꓳꓽ ꓐꓴ ꓠ ꓡꓳꓸ ꓪ ꓠꓹ ꓟ ꓓꓽ ꓪꓴꓸ ꓠꓬ ꓠꓬꓲꓸ ꓠꓬꓲ ꓪꓴꓸ ꓠꓹ ꓟ ꓢꓲꓽ ꓫꓬ ꓕꓳ ꓶ ꓝꓲ ꓡ ꓞꓳ ꓢꓷꓸ ꓙ ꓟꓴ ꓙ ꓚꓱꓹ ꓖꓳ ꓗꓸ ꓠꓯ ꓢꓷꓸ ꓙ ꓟꓴ ꓙ ꓚꓱꓹ ꓧꓪ ꓗꓳꓸ ꓓꓵ ꓐꓱ ꓶ ꓙꓲ ꓖꓴ ꓙꓳˍ ꓟ ꓚꓱꓹ ꓖꓳ ꓗꓸ ꓠꓯ ꓙꓵꓻ ꓠꓲꓹ ꓚꓱꓹˍ ꓐꓰ ꓢꓲꓽ ꓫꓬ ꓢꓴ ꓐꓴ ꓚꓱꓹ ꓖꓳ ꓗꓸ ꓠꓯ ꓟꓳꓻ ꓖꓪ ꓡꓰ ꓫꓴ ꓕꓲ ꓚꓱꓹ ꓔꓯ ꓣꓳꓽ ꓐꓴ ꓠ ꓡꓳꓸ ꓪ ꓓꓴ ꓥꓳ꓿ ꓓꓽ ꓪꓴꓸ ꓠꓬ ꓠꓬꓲꓸ ꓠꓬꓲ ꓪꓴꓸ ꓠꓹ ꓟ ꓢꓲꓽ ꓫꓬ ꓕꓳ ꓶ ꓝꓲ ꓔꓯ ꓒꓳ-ꓡꓳ ꓬꓰ ꓟꓲꓽ ꓗꓪ ꓐꓰ ꓵ ꓩꓴ ꓡ ꓥꓳ꓿ RVA ꓡꓲ-ꓢꓴ ꓢꓯꓼ ꓔꓯ ꓠꓸ ꓡꓳꓸ ꓢꓯꓼ ꓖꓶ ꓔꓬ ꓢꓴ ꓕꓲ ꓟꓵ ꓡꓰ ꓕꓲ ꓟꓴꓽ ꓗꓪ ꓔꓬ ꓟ ꓮꓽ ꓐꓹ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ 3 ꓦ ꓟ 14 ꓠꓬꓲ 2021 ꓘꓳꓼ ꓢꓲ ꓒ ꓦꓬꓼ ꓠꓬꓲ ꓗꓪ ꓪꓴꓸ ꓠꓹ ꓟ ꓢꓲꓽ ꓫꓬ ꓕꓳ ꓶ ꓠꓬ ꓬꓳ-ꓦ ꓕꓳ ꓶ 3 ꓕꓱ 14 ꓝꓲꓸ ꓗꓪ ꓐꓰ 21 ꓝꓲꓸ ꓗꓪ ꓛꓲ ꓪꓸ ꓢꓲꓽ ꓥꓳ꓿ ꓬꓲ ꓔꓯ ꓙꓵꓻ ꓢꓴ ꓮꓽ ꓟ ꓥ ꓟꓲ ꓕꓲ ꓞꓲꓼ ꓕꓲ ꓑ ꓢꓯꓸ ꓟꓬ ꓟꓶ ꓠꓹ ꓟ ꓡꓲ ꓛꓲ ꓟꓴꓽ ꓛꓱꓹ ꓗꓪ ꓟꓳ-ꓫꓲ ꓡꓰ ꓒꓴ ꓔꓯ ꓔꓳꓹ ꓔꓴ ꓗꓷ ꓟ ꓡꓰ ꓐꓰ ꓡ ꓞꓳ ꓮꓸ ꓐꓲ ꓔꓯˍ ꓟꓲ ꓔꓳꓹ ꓔꓴ ꓗꓷ ꓠ ꓗꓸ ꓥꓳ꓿ ꓮꓽ ꓟ ꓥ ꓟꓲ ꓬꓲ ꓔꓯ ꓙꓵꓻ ꓠꓬ ꓟꓽ ꓟꓶꓽ ꓡꓰ ꓢꓲ ꓕꓲ ꓞꓲꓼ ꓕꓲ ꓑ ꓢꓯꓸ ꓟꓬ ꓟꓶ ꓠꓹ ꓟ ꓪꓴ-ꓢ ꓠꓬ ꓬꓲ ꓤ ꓔꓲ ꓖꓶ ꓗꓷ ꓗꓪ ꓛꓲ ꓟꓲ ꓠꓯ ꓡ ꓞꓳ ꓔꓯ ꓠꓲꓹ ꓠꓴˍ ꓡꓳ꓿ ꓮ ꓡꓲꓳ ꓐꓯ ꓠꓬ ꓪꓴ-ꓢ ꓡꓰ ꓬꓲ ꓮꓸ ꓐꓲ ꓔꓯ ꓟꓲ ꓠꓯ ꓗꓪ ꓝꓲ ꓩꓴ ꓡ ꓟ ꓠꓬ ꓟꓲ ꓠꓯ ꓞꓳ ꓤ ꓔꓯ ꓐꓯ ꓟꓴ ꓘꓶꓽ ꓠꓹ ꓟ ꓟꓽ ꓥ꓿ ꓬꓲ ꓗꓪ ꓐꓰ ꓟꓲ ꓠꓯ ꓞꓳ ꓤ ꓚꓱꓹ ꓟꓶ ꓡꓰ ꓠꓹ ꓟ ꓥ ꓡꓳ꓿ ꓬꓲ ꓔꓯ ꓙꓵꓻ ꓢꓴ ꓔꓯ ꓠꓬ ꓐꓯ ꓟꓴ ꓟꓽ ꓘꓶꓽ꓿ ꓟꓽ ꓙꓵꓻ ꓢꓴ ꓔꓯ ꓠꓽ ꓪꓴ-ꓢ ꓤ ꓔꓲ ꓔꓯ ꓟꓽ ꓙꓵꓻ ꓠꓬꓲ ꓮ ꓟꓶˍ ꓡꓰ ꓐꓰ ꓐꓯ ꓟꓴ ꓘꓶꓽ ꓗꓷꓳ꓿ ꓐꓯ ꓟꓴ ꓠꓬ ꓕꓱ ꓟ ꓥ ꓡꓳ꓿ ꓠꓬꓲ ꓟꓳꓻ ꓓꓴ ꓠꓬ ꓟꓲ ꓠꓯ ꓗꓪ ꓡ ꓗꓷꓳ꓿ ꓖꓳ ꓡꓱ ꓥ ꓟꓲ ꓞꓳ ꓤ ꓠꓬ ꓦꓶꓻˍ ꓟ ꓟꓲꓽ ꓬꓰ ꓢꓴ ꓥ ꓠꓬꓲ ꓠꓬꓲ ꓟꓳꓻ ꓓꓴ ꓔꓯ ꓠꓴꓽˍ ꓟ ꓢꓶꓸ ꓟꓽ ꓞꓲ ꓠꓯ ꓞꓲꓽˍ ꓟ ꓔꓯ ꓠꓲꓹ ꓠꓴˍ ꓡꓳ꓿ ꓮ ꓡꓲꓳ ꓐꓯ ꓠꓬ ꓦꓶꓻˍ ꓟ ꓬꓰ ꓢꓴ ꓮꓽ ꓟ ꓥ ꓟꓲ ꓠꓬꓲ ꓟꓳꓻ ꓓꓴ ꓔꓯ ꓠꓲꓹ ꓜꓳ ꓢꓲ ꓬꓲ ꓦꓶꓻˍ ꓟ ꓬꓰˍ ꓟ ꓔꓯ ꓖꓳ ꓟꓳꓸ ꓖꓶ ꓡ ꓟ ꓔꓯ ꓗꓳꓸ ꓚꓵˍ ꓠꓬꓲ ꓠꓬꓲ ꓟꓳꓻ ꓓꓴ ꓔꓯ ꓟꓽ ꓡ꓿ ꓕꓱ ꓟ ꓬꓰ ꓢꓴ ꓠꓽ ꓬꓲ ꓬꓰˍ ꓟ ꓟꓲꓽ ꓠꓬ ꓪꓴ-ꓢ ꓔꓯ ꓒꓴꓽ ꓛꓳˍ ꓟ ꓗꓪ ꓐꓰ ꓥ ꓟ ꓫꓽ ꓫꓽ ꓡꓰ ꓟꓳꓸ ꓖꓶ ꓪ ꓠꓹ ꓟ ꓠꓬꓲ ꓟꓳꓻ ꓓꓴ ꓔꓯꓹ ꓡ ꓡꓳ ꓐꓯˍ ꓡꓳ꓿ ꓮꓽ ꓟꓶ ꓟꓴꓽ ꓗꓷ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿ ꓠꓻ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓴ ꓪ꓿ ꓕꓱ ꓕꓲ ꓑꓹ ꓗꓪ ꓠꓬ ꓢꓲ-ꓢꓲ-ꓡꓲ-ꓬ ꓖꓴꓽ ꓢꓲ ꓟꓲ ꓗꓪ ꓐꓰ ꓡ ꓞꓳ ꓢꓷꓸ ꓙ ꓟꓴ ꓙ ꓚꓱꓹ ꓔꓯ ꓐꓯ ꓟꓸ ꓖꓶ ꓡ ꓥꓳ꓿ ꓧꓪ ꓧꓪ ꓠꓬꓲ ꓠꓬꓲ ꓢꓲ ꓫꓸ ꓕꓳ ꓶ ꓗꓪ ꓟ ꓟꓷꓽ ꓠꓷꓹ ꓝꓸ ꓒ ꓐꓴ ꓚꓴ ꓔꓯ ꓐꓯ ꓟꓴ ꓖꓶˍ ꓟ ꓚꓴ ꓗꓪ ꓟꓷꓽ ꓠꓷꓹ ꓝꓸ ꓒ ꓬꓲ-ꓡꓲ-ꓟꓲ ꓟꓸ ꓟꓲ ꓔꓯ ꓐꓯ ꓟꓴ ꓖꓶ ꓩꓴ ꓡ ꓥꓳ꓿ ꓧꓶꓸ ꓕꓯ ꓕꓲ ꓞꓲꓼ ꓗꓪ ꓪꓴ-ꓢ ꓠꓬ ꓬꓲ ꓐꓯ ꓘꓶ ꓞꓳ ꓤ ꓔꓬ ꓗꓪ ꓛꓲ ꓬꓰ ꓠꓹ ꓟ ꓐꓱ ꓶ ꓬꓲ ꓠꓬ ꓞꓳ ꓑꓸ ꓐꓰ ꓤ ꓟꓶ ꓤ ꓮꓽ ꓟꓬꓹ ꓔꓯ ꓢꓲꓽ ꓗꓷꓳ꓿ ꓢꓲꓽ ꓔ ꓟ ꓟꓶ ꓡꓰ ꓢꓴ ꓥ ꓕ ꓑꓳꓸ ꓠꓬ ꓠꓱꓸ ꓐꓯꓼ ꓑ ꓫꓬꓼ ꓕꓯ ꓢꓲ ꓶꓼ ꓙꓳ ꓫꓱꓹ ꓙꓳ ꓢꓴ ꓥ ꓠꓬ ꓒꓴ ꓙꓳ ꓫꓱꓹ ꓙꓳ ꓢꓴ ꓥ ꓠꓬ ꓢꓷꓸ ꓠꓲꓹ ꓚ ꓜꓲ ꓠꓲꓹ ꓙꓳ ꓢꓴ ꓥ ꓠꓬ ꓒꓬꓱꓽ ꓐꓲ ꓢꓴ ꓐꓴ ꓟꓽ ꓥ꓿ ꓬꓲ ꓪꓽ ꓠꓬ ꓞꓳ ꓜꓲ ꓞꓳ ꓔꓱꓹ ꓥ ꓟ ꓑꓶꓸ ꓓꓴ ꓪꓴ-ꓢ ꓡꓰ ꓬꓲ ꓪꓽ ꓔꓯ ꓢꓲꓽ ꓗꓷ ꓟꓽ ꓥꓳ꓿ ꓕꓲ ꓗꓸ ꓕꓲ ꓧꓪꓹ ꓢꓲ ꓔ ꓟ ꓟꓶ ꓢꓴ ꓠꓬ ꓟꓷꓽ ꓠꓷꓹ ꓝꓸ ꓢꓴ ꓬꓲꓻ ꓠꓲꓹ ꓟꓽ ꓫꓵ꓿ ꓮꓸ ꓫꓵ ꓪꓴꓸ ꓠꓬꓲ ꓥ ꓐꓯ ꓠꓬ ꓬꓲ ꓪꓽ ꓐꓴ ꓔꓳꓹ ꓜꓳꓽ ꓪ ꓟ ꓢꓸ ꓙꓵ ꓓꓴ ꓔꓯ ꓬꓲ ꓪꓽ ꓢꓷꓸ ꓠꓬꓲ ꓥ ꓡꓳ꓿ ꓖꓳ ꓡꓱ ꓥ ꓟꓲ ꓬꓲ ꓪꓽ ꓔꓳꓹ ꓜꓳꓽ ꓪ ꓟ ꓫꓸ ꓙꓵ ꓓꓴ ꓐꓴ ꓔꓯ ꓗꓳꓸ ꓙꓰ ꓐ ꓡ ꓠꓹ ꓟ ꓐꓱ ꓶ ꓪꓴ-ꓢ ꓡꓰ ꓬꓲ ꓪꓽ ꓔꓯ ꓢꓰꓼ ꓪ ꓖꓶˍ ꓡꓳ꓿ ꓢꓲ ꓔ ꓟ ꓟꓶ ꓢꓴ ꓗꓳ ꓡꓳ ꓗꓪ ꓬꓲ-ꓡꓲ-ꓟꓲ ꓠꓬ ꓔꓱꓹ ꓙꓱꓽ ꓢꓴ ꓕꓲ ꓣꓳ ꓥꓳ꓿ ꓬꓲ ꓠꓬ ꓔꓲ ꓒ ꓫꓵꓽ ꓗꓪ ꓐꓰ ꓡ ꓢꓴ ꓥ ꓠꓬꓲ ꓪꓴ-ꓢ ꓬꓲ ꓔꓯ ꓘꓴꓻˍ ꓕꓯ ꓬꓲ ꓤꓶꓻ ꓗꓪ ꓢꓪꓸ ꓙꓵ ꓓꓴ ꓔꓳꓹ ꓜꓳꓽ ꓪ ꓟ ꓔꓯ ꓢꓷꓸ ꓠꓬꓲ ꓬꓲ ꓮꓽ ꓘꓶꓸ ꓙꓳ ꓛꓱꓼˍ ꓡꓳ꓿ ꓬꓲ ꓡꓰ ꓪꓴ-ꓢꓺꓳ ꓮ ꓡꓲ ꓫꓸ ꓕꓱ ꓠꓯꓹ ꓟ ꓥꓪ ꓟꓽ ꓢꓲ ꓥꓪ ꓠꓽ ꓞꓲ ꓣꓳꓸ ꓢꓰꓽ ꓡꓳ ꓐꓯ ꓖꓶˍ ꓡꓳ꓿ ꓪꓴ-ꓢ ꓡꓰ ꓬꓲ ꓚꓳ ꓔꓬ ꓟ ꓔꓯ ꓢꓷꓸ ꓠꓬꓲ ꓠꓱꓸ ꓑꓴ ꓙꓱ ꓒ ꓔꓯ ꓥꓳꓽ ꓟꓸ ꓖꓶ ꓗꓷꓳ꓿ ꓠꓱꓸ ꓑꓴ ꓙꓱ ꓒ ꓠꓬ ꓛꓬꓼ ꓡꓯꓼ ꓗꓪ ꓠꓱꓸ ꓑꓴ ꓙꓱ ꓟꓬꓱꓽ ꓬꓰ ꓔꓬ ꓡꓳ꓿ ꓬꓲ ꓫꓬꓻ ꓔ ꓟ ꓠꓱꓸ ꓡꓴ ꓮꓽ ꓘꓶꓸ ꓟꓽ ꓙꓲ ꓠꓬꓲ ꓖꓳ ꓟ ꓔꓯ ꓣꓳ ꓢꓲ ꓠꓱꓸ ꓑꓴ ꓙꓱ ꓬꓲ ꓮ ꓡꓲ ꓠꓲꓹ ꓫꓵˍ ꓠꓬ ꓖꓳ ꓡꓱ ꓝꓮꓲ ꓕꓲ ꓧꓪꓹ ꓫꓬꓻ ꓡꓳ꓿ ꓪꓴ-ꓢ ꓡꓰ ꓬꓲ-ꓡꓲ-ꓟꓲ ꓔꓯ ꓥꓪꓸ ꓡ ꓞꓳ ꓐꓴ ꓠꓬ ꓠꓱꓸ ꓐꓴ ꓙꓴ ꓒ ꓡꓯꓼ ꓒꓯꓹ ꓗꓪ ꓟ ꓠꓱꓸ ꓠꓲ ꓠꓴꓽ ꓔꓯ ꓫꓱꓺˍ ꓡꓳ꓿ ꓬꓲ ꓪꓽ ꓐꓴ ꓥꓶˍ ꓟ ꓙ ꓖꓴ ꓗꓪ ꓙꓰˍ ꓠꓬ ꓥꓪ ꓡꓰ ꓬꓲ ꓪꓽ ꓔꓯ ꓑꓬ ꓡꓰ ꓝꓲˍ ꓥꓳ꓿ ꓖꓳ ꓡꓱ ꓥ ꓟꓲ ꓬꓲ ꓪꓽ ꓥꓪ ꓙꓴꓽ ꓗ ꓔꓯ ꓒꓵꓽ ꓛꓳˍ ꓠꓬ ꓬꓲ ꓪꓽ ꓔꓯ ꓚꓵꓽˍ ꓟ ꓗꓷ ꓡꓰ ꓝꓲ ꓢꓲ ꓪꓽ ꓠꓬꓲ ꓡ ꓝꓲˍ ꓥꓳ꓿ ꓕꓱ ꓟ ꓐꓱ ꓶ ꓥꓪ ꓡꓰ ꓠꓴ ꓔꓯ ꓢꓲ ꓗꓷ ꓟ ꓪꓴꓸ ꓠꓬꓲ ꓕꓽ ꓚꓳ ꓐꓯ ꓡꓳ꓿ ꓕꓱ ꓟ ꓔꓯ ꓑ ꓙꓽ ꓡꓰ ꓕꓯ ꓬꓲ-ꓡꓲ-ꓟꓲ ꓠꓬ ꓪꓴ-ꓢ ꓟꓬꓱꓽ ꓬꓲꓼ ꓠꓹ ꓟ ꓟꓽ ꓚꓳ ꓗꓷ ꓡꓰꓳ꓿ ꓬꓲ-ꓡꓲ-ꓟꓲ ꓠꓬ ꓪꓴ-ꓢ ꓢꓲ ꓔ ꓢꓴ ꓕꓲ ꓣꓳ ꓥ ꓡꓳ꓿ ꓐ-ꓐꓲ-ꓡꓶ ꓟꓯꓼ ꓚꓳ ꓐꓴ ꓠꓬ ꓬꓲ-ꓢꓷ-ꓡꓰ-ꓡ ꓞꓳ ꓐꓰ ꓟꓯꓼ ꓓꓶ ꓡꓯꓽ ꓘꓳ ꓡ ꓥꓳ ꓐꓰ ꓚꓳ ꓗ ꓗꓷ ꓗꓷꓳ꓿ ꓖꓳ ꓡꓱ ꓥ ꓟꓲ ꓬꓲ ꓪꓽ ꓟꓽ ꓠ ꓠꓹ ꓬꓲ ꓪꓽ ꓗꓴꓷꓼ ꓔꓯ ꓡꓳ ꓗꓷ ꓢꓲ ꓙꓲ ꓠꓹ ꓟ ꓬꓲ-ꓡꓲ-ꓟꓲ ꓡꓰ ꓐꓯ ꓗꓷ ꓟꓲ ꓬꓲ-ꓢꓷ-ꓡꓰ ꓐꓴ ꓠꓬ ꓗꓳ ꓗꓪ ꓔꓬ ꓢꓲ ꓟꓯꓼ ꓓꓶ ꓡꓯꓽ ꓘꓳ ꓠꓹ ꓟ ꓬꓰˍ ꓡꓳ꓿ ꓕꓱ ꓡꓱ ꓐꓰ ꓬꓲ ꓐꓯ ꓟ ꓔꓯ ꓬꓲ ꓪꓽ ꓟꓽ ꓠ ꓠꓹ ꓠꓬꓲ ꓬꓲ-ꓡꓲ-ꓟꓲ ꓠꓬ ꓮꓽ ꓘꓶꓸ ꓠꓲꓹ ꓟ ꓫꓸ ꓡꓳ꓿ ꓬꓲ-ꓡꓲ-ꓟꓲ ꓐꓯ ꓘꓶ ꓮꓽ ꓙꓵ ꓒꓵꓽ ꓡ ꓠꓬꓲ ꓡꓳ ꓒꓱ ꓘꓴꓽ ꓗꓪ ꓟ ꓪꓴꓸ ꓓꓵ ꓣꓱꓽ ꓢꓴ ꓐꓴ ꓙꓵꓽ ꓢꓴ ꓐꓴ ꓠꓬ ꓬꓲ ꓔꓯ ꓟꓽ ꓠꓲꓹ ꓒꓴ꓿ ꓬꓲ ꓪꓽ ꓠꓬ ꓪ ꓔꓲ ꓔꓬ ꓗꓪ ꓙꓰ ꓢꓲ ꓬꓲ-ꓡꓲ-ꓟꓲ ꓔꓯ ꓒꓳꓹ ꓓꓳ ꓠꓹ ꓟ ꓢꓯꓼ ꓕꓵꓼˍ ꓡꓳ꓿ ꓬꓲ ꓪꓽ ꓡꓰ ꓬꓲ-ꓡꓲ-ꓟꓲ ꓠꓬ ꓙꓴꓽ ꓗ ꓔꓯ ꓛꓬꓻ ꓢꓴ ꓥ ꓟ ꓪꓴꓸ ꓠꓬꓲ ꓬꓲ ꓔꓯ ꓗ ꓓꓳ ꓗꓷ ꓠꓯꓹ ꓡꓳ ꓐꓯ ꓗꓷ ꓡꓳ꓿ ꓪ ꓔꓲ ꓠꓬ ꓡꓳ ꓒꓱ ꓗꓪ ꓙꓴꓽ ꓪ ꓙꓳ ꓢꓴ ꓡꓳ ꓒꓱ ꓙꓵꓽ ꓢꓴ ꓐꓴ ꓔꓯ ꓒꓳꓹ ꓓꓳ ꓠꓹ ꓟ ꓙꓳˍ ꓠꓬꓲ ꓠꓴ ꓪꓽ ꓠꓲꓹ ꓫꓵˍ ꓟ ꓡꓰ ꓬꓲ ꓐꓰ ꓐꓯ ꓗꓷ ꓡꓳ꓿ ꓬꓲ-ꓡꓲ-ꓟꓲ ꓠꓬ ꓪꓴ-ꓢ ꓡꓰ ꓢꓲ ꓔ ꓢꓴ ꓥ ꓠꓬꓲ ꓣꓳ ꓬꓲ ꓔꓯ ꓢꓰꓽ ꓗꓷ ꓟꓽ ꓓ ꓐꓰ ꓬꓲ ꓪꓽ ꓚꓲ ꓛꓬ ꓬꓲ ꓪꓽ ꓐꓯ ꓡꓯꓽ ꓘꓳˍ ꓡꓳ꓿ ꓡꓳ ꓬꓰ ꓗꓪ ꓬꓲ ꓪꓽ ꓠꓬ ꓬꓲ-ꓡꓲ-ꓟꓲ ꓔꓯ ꓬꓲ ꓚꓴꓸ ꓘꓴ ꓗꓪ ꓧꓳꓽ ꓗꓷ ꓢꓲ ꓦꓰꓼ ꓟꓷꓼ ꓫꓵꓻ ꓝꓲ ꓠꓹ ꓟ ꓓꓵꓽ ꓙꓽ ꓞꓷꓹ ꓗꓷꓳ꓿ ꓖꓳ ꓡꓱ ꓠꓬꓲ ꓕꓲ ꓟꓶꓼ ꓘꓶꓽ ꓗꓪ ꓬꓲ ꓪꓽ ꓠꓬ ꓬꓲ ꓔꓯ ꓣꓴ ꓢꓲ ꓬꓲ ꓚꓴꓸ ꓘꓴ ꓗꓪ ꓧꓳꓽ ꓗꓷˍ ꓡꓳ꓿ ꓪ ꓔꓲ ꓙ ꓗꓪ ꓟ ꓕꓲ ꓣꓳ ꓠꓬ ꓡꓳ ꓒꓱ ꓙꓵꓽ ꓢꓴ ꓐꓴ ꓬꓲꓻ ꓗꓷ ꓟ ꓔꓯ ꓟꓳꓻ ꓡꓰ ꓠꓬꓲ ꓪ ꓔꓲ ꓔꓬ ꓗꓪ ꓙꓰ ꓢꓲ ꓪ ꓔꓲꓳ ꓡꓳ ꓒꓱ ꓙꓵꓽ ꓢꓴ ꓐꓴ ꓡꓰ ꓬꓲ-ꓡꓲ-ꓟꓲ ꓔꓯ ꓬꓲ ꓚꓴꓸ ꓘꓴ ꓗꓪ ꓧꓳꓽ ꓗꓷꓳ꓿ ꓬꓲ ꓖꓳ ꓗꓪ ꓔꓬ ꓠꓬ ꓦꓰꓼ ꓟꓷꓼ ꓢꓲ ꓫꓵꓻˍ ꓥꓳ꓿ ꓬꓲ ꓫꓵꓻ ꓠꓬ ꓣꓳ ꓕꓯꓽ ꓢꓲ ꓗꓪ ꓫꓸ ꓙꓵ ꓓꓴ ꓬꓯꓼ ꓡ ꓥꓳ꓿ ꓬꓲ ꓠꓬ ꓪꓴ-ꓢ ꓡꓰ ꓢꓲ ꓔ ꓢꓴ ꓥ ꓡꓳ꓿ ꓖꓳ ꓡꓱ ꓢꓲ ꓪ ꓔꓲ ꓡꓰ ꓬꓲ-ꓡꓲ-ꓟꓲ ꓔꓯ ꓩꓴ ꓗꓷ ꓠꓹ ꓟ ꓐꓯ ꓖꓶˍ ꓠꓬꓲ ꓪ ꓔꓲ ꓙ ꓠꓬ ꓬꓲ ꓚꓴꓸ ꓘꓴ ꓗꓪ ꓦꓲ ꓚ ꓞꓳ ꓚ ꓡꓳ ꓩꓴ ꓗꓷ ꓢꓲ ꓬꓲ-ꓡꓲ-ꓟꓲ ꓔꓯ ꓙꓱ ꓓꓳ ꓗꓷꓳ꓿ ꓪꓴ-ꓢ ꓙꓴꓽ ꓗ ꓔꓯ ꓟꓽ ꓞꓳ ꓫꓴꓽ ꓠꓬ ꓪꓴ-ꓢ ꓡꓰ ꓟꓸ ꓙꓽ ꓟ ꓔꓯ ꓮꓽ ꓠꓱ ꓕꓯ ꓟ ꓟꓷꓽ ꓠꓷꓹ ꓝꓸ ꓒ ꓐꓴ ꓡꓰ ꓑ ꓫꓬꓼ ꓐꓴ ꓔꓯ ꓐꓯ ꓟꓸ ꓖꓶ ꓗꓷꓳ꓿ ꓖꓳ ꓡꓱ ꓥ ꓟꓲ ꓬꓲ ꓪꓽ ꓐꓴ ꓠꓬ ꓪꓴ-ꓢ ꓐꓯ ꓘꓶ ꓔꓯ ꓟꓽ ꓠ ꓠꓹ ꓬꓲ ꓪꓽ ꓠꓲꓹ ꓟ ꓔꓯ ꓟꓲ ꓟꓽ ꓡꓶꓸ ꓗꓷ꓿ ꓮꓽ ꓘꓶꓸ ꓪꓽ ꓠꓬꓲˍ ꓟ ꓐ-ꓐꓲ-ꓡꓶ ꓪ ꓔꓲ ꓠꓱ-ꓐꓴ-ꓘꓹ-ꓠꓲ-ꓤ ꓠꓬ ꓡꓳꓹ ꓬꓰˍ ꓕꓯ ꓙꓱ-ꓣꓴ-ꓢ-ꓡꓱ ꓔꓯ ꓓꓶꓽ ꓧꓪ ꓡꓰꓳ꓿ ꓡꓳ ꓒꓱ ꓗꓪ ꓒꓵꓽˍ ꓟ ꓮꓽ ꓙꓵ ꓔꓯˍ ꓟꓲ ꓣꓳ ꓔꓯ ꓙꓰ ꓗꓷꓳ꓿ ꓬꓴ-ꓔ ꓪ ꓔꓲ ꓬꓲ ꓟꓶꓽ ꓕꓲ ꓣꓳ ꓥ ꓟ ꓝꓲ ꓓꓶ ꓘꓶꓻ ꓬꓯꓼ ꓔꓯˍ ꓟꓲ ꓞꓳ ꓔꓯ ꓙꓳ꓿ ꓪꓴ-ꓢ ꓡꓰ ꓬꓲ ꓡ ꓞꓳ ꓐꓴ ꓔꓯ ꓠꓲꓹ ꓟ ꓦꓶˍ ꓟ ꓪꓴꓸ ꓠꓬꓲ ꓬꓲ ꓪꓽ ꓔꓯ ꓬꓲꓻ ꓡꓰ ꓡꓳ ꓒꓰ ꓗꓷꓳ꓿ ꓝꓮꓲ ꓬꓴ-ꓔ ꓡ ꓞꓳ ꓡꓰ ꓪꓴ-ꓢ ꓙꓴꓽ ꓗ ꓞꓲ ꓙꓰ ꓔꓯ ꓗ ꓞꓳ ꓠꓹ ꓟ ꓟꓲ ꓡꓰ ꓔꓬ ꓡꓳ꓿ ꓖꓳ ꓕꓯ ꓟꓷꓽ ꓠꓷꓹ ꓝꓸ ꓒ ꓬꓲ-ꓡꓲ-ꓟꓲ ꓡꓰ ꓬꓲ ꓪꓽ ꓐꓴ ꓪꓴ-ꓢ ꓙꓴꓽ ꓗ ꓟꓽ ꓞꓳ ꓠꓬ ꓫꓸ ꓙꓴ ꓓꓴ ꓓꓽ ꓟ ꓔꓳꓹ ꓙꓳˍ ꓥꓳ ꓐꓰ ꓖꓶˍ ꓡꓳ꓿ ꓖꓳ ꓡꓱ ꓥ ꓟꓲ ꓬꓴ-ꓔ ꓡ ꓞꓳ ꓐꓴ ꓠꓬ ꓬꓲ ꓔꓯ ꓟꓽ ꓠ ꓠꓹ꓿ ꓖꓴꓽ ꓗ ꓠꓯ ꓐ-ꓐꓲ-ꓡꓶ ꓪ ꓔꓲ ꓠꓱ-ꓐꓴ-ꓘꓹ-ꓠꓲ-ꓤ ꓡꓰ ꓬꓲ ꓪꓽ ꓡꓳ ꓒꓱ ꓔꓯ ꓟꓯꓼ ꓓꓶꓽ ꓡꓯꓽ ꓘꓳ ꓡ ꓡꓳ꓿ ꓐ-ꓐꓲ-ꓡꓶ ꓟꓯꓼ ꓜꓴ ꓡꓰ ꓬꓲ ꓪꓽ ꓦꓲ ꓮꓽ ꓙꓵ ꓔꓯ ꓮꓸ ꓔꓳꓸ ꓡꓰ ꓞꓳ ꓩꓴ ꓗꓷꓳ꓿ ꓬꓲ ꓪꓽ ꓠꓬ ꓢꓲꓽ ꓫꓬ ꓦꓲ ꓗꓪ ꓟ ꓒꓵꓽˍ ꓡꓳ ꓫꓵꓽ ꓮꓽ ꓙꓵ ꓫꓸ ꓔꓯ ꓙꓰ ꓗꓷꓳ꓿ ꓬꓴ-ꓔ ꓡ ꓞꓳ ꓐꓴ ꓔꓯˍ ꓟꓲ ꓬꓲ ꓪꓽ ꓚꓳ ꓑꓸ ꓣꓱꓽ ꓝꓲ ꓠꓹ ꓟ ꓐꓱ ꓶ ꓐ-ꓐꓲ-ꓡꓶ ꓗꓪ ꓡꓳ ꓔꓯ ꓙꓰ ꓗꓷꓳ꓿ ꓬꓴ-ꓔ ꓡ ꓞꓳ ꓐꓴ ꓠꓬ ꓮꓽ ꓘꓶꓸ ꓡꓳ ꓐꓲˍ ꓟ ꓐ-ꓐꓲ-ꓡꓶ ꓗꓪ ꓛꓲ ꓬꓰˍ ꓥ ꓟꓲ ꓬꓲ ꓪꓽ ꓔꓬ ꓟꓵ ꓔꓯ ꓡꓰ ꓢꓲꓽ ꓙ ꓔꓬ ꓡꓳ꓿ ꓬꓲ ꓪꓽ ꓐꓴ ꓠꓬ ꓬꓴ-ꓔ ꓟꓴꓽ ꓗꓪ ꓔꓯ ꓟꓽ ꓠꓽ ꓠ ꓗꓪ ꓢꓲ ꓬꓲ ꓪꓽ ꓟꓽ ꓗꓹ ꓛꓲ ꓟ ꓔꓯ ꓟꓳꓸ ꓖꓶ ꓔꓬ ꓡꓳ꓿ ꓐꓽ ꓫꓬꓼ ꓐꓴ ꓠꓬ ꓥꓳ ꓡꓳꓸ ꓓꓴ ꓒꓲꓼ ꓬꓰ ꓟꓶ ꓬꓰ ꓔꓬ ꓠꓬꓲ ꓪꓴ-ꓢ ꓠꓬ ꓬꓲ ꓟꓷꓽ ꓠꓷꓹ ꓝꓸ ꓒ ꓐꓴ ꓥ ꓟ ꓬꓲ-ꓡꓲ-ꓟꓲ ꓐꓰ ꓬꓲ-ꓫꓲ-ꓚꓰ ꓔꓯ ꓘꓴꓻˍ ꓡꓳ꓿ ꓪꓴ-ꓢ ꓡꓰ ꓬꓲ ꓪꓽ ꓔꓯ ꓥꓳ ꓡꓳꓸ ꓓꓴ ꓟꓽ ꓒꓲꓼ ꓟꓽ ꓟꓶ ꓬꓰ ꓝꓲ ꓠꓹ ꓟ ꓥꓪ ꓐꓽ ꓫꓬꓼ ꓐꓴ ꓔꓯ ꓐꓯ ꓗꓷ꓿ ꓥꓪ ꓠꓬ ꓬꓲ ꓪꓽ ꓐꓴ ꓐꓰ ꓕꓲ ꓪꓽ ꓔꓬ ꓢꓰꓽ ꓡꓳ꓿ ꓬꓲ ꓪꓽ ꓐꓴ ꓔꓯ ꓮ ꓟꓶ ꓠꓬ ꓐ-ꓐꓲ-ꓡꓶ ꓗꓪ ꓡꓰ ꓔꓬ꓿ ꓕꓲ ꓠꓬꓲ ꓚꓳꓹˍ ꓠꓬ ꓬꓲ ꓪꓽ ꓟꓵꓽ ꓐꓰ ꓬꓲ ꓪꓽ ꓗꓹ ꓛꓲ ꓓꓴ ꓥꓪ ꓡꓰ ꓬꓲ ꓪꓽ ꓔꓯ ꓝꓮꓲ ꓕꓲ ꓧꓪꓽ ꓖꓶˍ ꓥꓳ ꓐꓰ ꓐꓯ ꓖꓶ ꓐꓯ ꓡꓳ꓿ ꓬꓲ-ꓡꓲ-ꓟꓲ ꓐꓰ ꓬꓲ-ꓫꓲ-ꓚꓰ ꓐꓴ ꓥ ꓟꓲ ꓪꓴ-ꓢ ꓐꓯ ꓔ ꓟ ꓕꓲ ꓡꓰ ꓐꓯ ꓖꓶˍ ꓡꓳ꓿ ꓐ-ꓐꓲ-ꓡꓶ ꓗꓪ ꓟ ꓬꓴ-ꓔ ꓡ ꓞꓳ ꓐꓴ ꓠꓬ ꓝꓮꓲ ꓕꓲ ꓧꓪꓽ ꓥꓳ ꓡꓳꓸ ꓓꓴ ꓙꓳ ꓡ ꓗꓷꓳ꓿ ꓪꓴ-ꓢ ꓠꓬ ꓬꓲ ꓪꓽ ꓐꓴ ꓐꓰ ꓔꓬ ꓟ ꓐꓰ ꓧꓹ ꓟ ꓙꓲˍ ꓟ ꓦꓬꓼ ꓠꓬꓲ ꓠꓶꓽ ꓡ ꓔꓬ ꓟ ꓬꓲ ꓪꓽ ꓢꓷꓸ ꓡꓰꓳ꓿ ꓪꓴ-ꓢ ꓡꓰ ꓥꓪ ꓠꓬ ꓥꓪ ꓑ ꓫꓬꓼ ꓐꓴ ꓐꓰ ꓝꓮꓲ ꓕꓲ ꓧꓪꓽ ꓘꓶꓽ ꓫꓵꓽ ꓫꓵꓽ ꓬꓰˍ ꓥꓳ꓿ ꓬꓲ ꓪꓽ ꓛꓬꓻ ꓗꓷ ꓥꓳꓽ ꓗꓷ ꓟ ꓝꓴꓲ ꓮꓽ ꓙꓵ ꓥꓪ ꓖꓽ ꓖꓶˍ ꓥꓳ ꓐꓯ ꓡꓳ꓿ ꓮ ꓟꓶ ꓐꓯ ꓟꓴ ꓖꓶ ꓖꓶ ꓟ ꓠꓬ ꓢꓲꓽ ꓫꓬ ꓕꓳ ꓶ ꓗꓪ ꓟ ꓟꓷꓽ ꓠꓷꓹ ꓝꓸ ꓒ ꓥ ꓟ ꓬꓲ-ꓡꓲ-ꓟꓲ ꓟꓸ ꓟꓲ ꓥ ꓡꓳ꓿ ꓠ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓔꓯ ꓮꓽ ꓘꓶꓸ ꓫꓸ ꓟꓳ꓿ ꓕꓱ ꓕꓲ ꓑꓹ ꓗꓪ ꓠꓬ ꓑꓲ-ꓓ ꓥꓪꓸ ꓣꓱꓽ ꓢꓶꓽ ꓗꓪ ꓐꓰ ꓢꓷꓸ ꓙ ꓟꓴ ꓙ ꓚꓱꓹ ꓔꓯ ꓐꓯ ꓟꓸ ꓖꓶ ꓡ ꓥꓳ꓿ RVA ꓡꓰ ꓢꓴ ꓢꓯꓼ ꓠ ꓠꓹ ꓔꓬ ꓢꓴ ꓮꓽ ꓙꓵ ꓢꓴ ꓧꓪꓸ ꓧꓪ ꓔꓬ ꓡ꓿ ꓠꓬꓲꓸ ꓠꓬꓲ ꓠꓬ ꓞꓳ ꓡꓱ ꓐꓴ ꓐꓱ ꓢꓷꓸ ꓙ ꓟꓴ ꓙ ꓘꓶꓽ ꓕꓲ ꓠꓬꓲ ꓘꓶꓽ ꓔꓯ ꓐꓯ ꓟꓸ ꓖꓶ ꓡ ꓥꓳ꓿ ꓕꓱ ꓟ ꓠꓬ ꓕꓲ ꓶ ꓐꓳ ꓒ ꓐꓴ ꓡꓰ ꓐꓳ ꓔ ꓟ ꓔꓯ ꓧꓪ ꓢꓲ ꓢꓷ ꓐꓯ ꓖꓶ ꓔ ꓟ ꓥ ꓡꓳ꓿ ꓞꓳ ꓤ ꓮ ꓡꓲ ꓟ ꓥ ꓟꓲ ꓔꓲ ꓦꓲ ꓘꓴ ꓗꓪ ꓫꓸ ꓔ ꓕꓯ ꓠꓲꓹ ꓟ ꓣꓳ ꓓꓴˍ ꓟꓲ ꓙꓳ ꓚꓰꓼ ꓥꓳ꓿ ꓖꓳ ꓡꓱ ꓐꓰ ꓠꓲꓹ ꓟ ꓣꓳ ꓚꓱꓹ ꓙꓳˍ ꓟ ꓪꓴꓸ ꓠꓬꓲ ꓮꓸ ꓫꓵ ꓕꓲ ꓫꓵꓽ ꓟꓲ ꓥ ꓟꓲ ꓬꓰ ꓟꓽ ꓑꓶꓸ ꓖꓳ ꓡꓱ ꓒꓬꓱꓼ ꓡ ꓥꓳ꓿ ꓖꓳ ꓡꓱ ꓗꓷ ꓡꓰ ꓠꓬ ꓮꓸ ꓫꓵ ꓕꓲ ꓚꓱꓹ ꓗꓪ ꓥ ꓟꓲ ꓕꓳ ꓕꓳ ꓠꓷꓼ ꓠꓷꓼ ꓢꓷꓸ ꓓꓳ ꓫꓵꓽ ꓢꓳ ꓟꓽ ꓐ ꓡ꓾ ꓢꓳˍ ꓟꓲ ꓢꓳ ꓟꓽ ꓐ ꓡ꓿ ꓖꓳ ꓡꓱ ꓟꓽ ꓢꓷꓸ ꓬꓰ ꓠꓬ ꓟꓽ ꓢꓳ ꓦ ꓐꓷˍ ꓠꓬ ꓟꓽ ꓢꓷꓸ ꓔ ꓟ ꓕꓲ ꓒꓳꓹ ꓗꓪ ꓓꓰꓽ ꓚꓳ ꓡꓳ ꓚꓳ ꓡꓳ ꓬꓲ ꓙꓵꓹ ꓡꓳꓹ ꓬꓰ ꓥꓳ꓿ ꓟꓬꓽ ꓠꓬꓲ ꓟ ꓞꓳ ꓤ ꓐꓴ ꓠꓬ ꓬꓲ ꓙꓵꓹ ꓙꓳˍ ꓕꓯ ꓟꓬꓱꓽ ꓕꓲ ꓫꓵꓽ ꓫꓵꓽ ꓔꓯ ꓬꓰ ꓠꓲꓹ ꓫꓵˍ ꓥꓳ꓿ ꓖꓳ ꓡꓱ ꓬꓰ ꓕꓯ ꓫꓸ ꓓꓴ ꓕꓲ ꓫꓵꓽ ꓫꓵꓽ ꓔꓳꓹ ꓜꓳꓽ ꓡ ꓐꓷˍ ꓠꓬ ꓖꓳ ꓟ ꓔꓯ ꓬꓲ ꓚꓱꓹ ꓧꓪ ꓢꓷ ꓢꓯꓼ ꓕꓵꓼ ꓙ ꓡꓰ ꓠꓹ ꓟ ꓬꓰ ꓟꓽ ꓗꓴꓸ ꓔ꓿ ꓕꓱ ꓟ ꓠꓬ ꓥꓪ ꓬꓰ ꓟꓽ ꓐ ꓡ ꓠ ꓔ ꓐꓰ ꓓꓴꓽ ꓙꓽ ꓢꓷ ꓡꓯꓼ ꓟꓰꓹ ꓢꓲ ꓕꓲ ꓧꓶꓸ ꓡ ꓬꓰ ꓥꓳ꓿ ꓕꓱ ꓡꓱ ꓫꓵꓽ ꓬꓲ ꓚꓱꓹ ꓮꓽ ꓟꓬꓹ ꓫꓵꓽ ꓔꓳꓹ ꓜꓳꓽ ꓡ ꓠꓬ ꓠꓴ ꓠꓯꓸꓼ ꓗꓪ ꓬꓲ ꓙꓵꓹ ꓮꓽ ꓟꓬꓹ ꓖꓴ ꓡꓰˍ ꓥꓳ꓿ ꓖꓳ ꓗꓪ ꓠꓬ ꓟꓬꓽ ꓠꓬꓲ ꓣꓳ ꓐꓴ ꓥꓳꓽ ꓢ ꓟ ꓥꓳꓽ ꓡꓰˍ ꓟ ꓚꓱꓹ ꓔꓯ ꓐꓯ ꓟꓸ ꓖꓶ ꓠꓲꓹ ꓫꓵˍ ꓥꓳ꓿ ꓠꓸ ꓐ ꓕꓲ ꓥꓳꓽ ꓬꓰ ꓓꓴ ꓟ ꓠꓬ ꓒꓴ ꓧꓪ ꓟꓽ ꓗꓴꓸ ꓔ꓿ ꓚꓽ ꓚꓽ ꓐꓯ ꓠꓬ ꓠꓴ ꓠꓯꓸꓼ ꓗꓪ ꓒꓴ ꓮ ꓡꓲ ꓧꓪ ꓠꓹ ꓟ ꓙꓽ ꓟꓶ ꓟꓽ ꓗꓴꓸ ꓓꓵꓽ ꓙꓽ ꓟꓽ ꓗꓴꓸ ꓔ ꓟ ꓪꓴꓸ ꓠꓬꓲ ꓥ ꓡꓳ꓿ ꓝꓮꓲ ꓕꓲ ꓫꓵꓽ ꓠꓬ ꓒꓴ ꓖꓳ ꓟ ꓔꓯ ꓮ ꓡꓲ ꓠꓸ ꓕꓽ ꓜꓳꓽˍ ꓥ ꓐꓯˍ ꓟ ꓟꓲ ꓠꓴ ꓟꓽ ꓢꓷꓸ ꓔ꓿ ꓝꓮꓲ ꓕꓲ ꓫꓵꓽ ꓠꓬ ꓠꓴ ꓔꓵꓸ ꓠꓴ ꓬꓲ ꓒꓵꓽ ꓢꓳꓼ ꓟꓽ ꓗꓴꓸ ꓔ꓿ ꓣꓳ ꓔꓵꓸ ꓣꓳ ꓬꓲ ꓒꓵꓽ ꓟꓳꓻ ꓡ ꓠ ꓟꓽ ꓬꓰˍ ꓟ ꓪꓴꓸ ꓠꓬꓲ ꓥꓳ꓿ ꓟꓲꓽ ꓕꓯꓽ ꓢꓲ ꓐꓱ ꓶ ꓮꓽ ꓶꓹ ꓶꓻ ꓐꓱ ꓶ ꓠꓴ ꓠꓯꓸꓼ ꓗꓪ ꓟꓽ ꓓꓵꓽ ꓙꓽˍ ꓟ ꓪꓴꓸ ꓠꓬꓲ ꓥ ꓡꓳ꓿ ꓠꓬꓲꓽ ꓫꓵꓽ ꓕꓲ ꓫꓵꓽ ꓠꓴ ꓥꓳꓽˍ ꓓꓴ ꓟ ꓠꓬ ꓠꓴ ꓠꓯꓸꓼ ꓗꓪ ꓬꓰ ꓠꓹ ꓟ ꓟꓲꓽ ꓥ ꓔ ꓑꓳꓸ ꓔꓯ ꓬꓲ ꓜꓶꓻ ꓟꓽ ꓙꓳˍ ꓬꓰ ꓟꓽ ꓗꓴꓸ ꓔ꓿ ꓞꓳ ꓤ ꓕꓲ ꓣꓳ ꓠꓬ ꓣꓳ ꓚꓲꓸ ꓛꓬ ꓣꓳ ꓢꓳ ꓢꓷꓸ ꓢꓯꓼ ꓕꓵꓼ ꓢꓷꓸ ꓟꓽ ꓬꓰ ꓐꓷˍ ꓠꓬ ꓮꓽ ꓟ ꓥ ꓟꓲ ꓛꓱꓽ ꓟꓳꓻ ꓡ ꓕꓽ ꓚꓳꓸˍ ꓡꓰ ꓢꓷꓸ ꓢꓴ ꓮꓽ ꓟ ꓡꓰ ꓟꓽ ꓠꓬ꓿ ꓮꓽ ꓟ ꓥ ꓟꓲ ꓢꓷꓸ ꓠꓲꓹ ꓢꓷꓸ ꓒ ꓟꓽ ꓠꓬ꓿ ꓞꓳ ꓤ ꓕꓲ ꓣꓳ ꓧꓪꓸ ꓡꓰ ꓠꓹ ꓟ ꓠꓬ ꓬꓲ ꓠꓯꓸꓼ ꓗꓪ ꓞꓳꓹ ꓡꓰ ꓓꓴ ꓫꓸ ꓓꓴ ꓮꓽ ꓟꓬꓹ ꓔꓳꓹ ꓜꓳꓽˍ ꓟ ꓗꓪ ꓐꓰ ꓛꓳ ꓢꓷ ꓧꓪꓸ ꓡꓰˍ ꓟ ꓔꓯ ꓟꓶ ꓢꓴˍ ꓓꓰꓽ ꓥ ꓡꓳ꓿ ꓟꓬꓱꓽ ꓕꓲ ꓟ ꓔꓯ ꓕꓲ ꓢꓯꓸ ꓬꓰ ꓖꓼ ꓠꓲ ꓠꓴ ꓐꓴ ꓡꓰˍ ꓕꓳ ꓶ ꓑꓶꓸ ꓕꓲ ꓑꓶꓸ ꓔꓯ ꓠꓴ ꓕꓲ ꓢꓯꓸ ꓵ ꓢꓷ ꓝꓸ ꓢꓷ ꓵ ꓠꓹ ꓟ ꓠꓴ ꓐꓴ ꓡꓰˍ ꓥꓳ꓿ ꓖꓳ ꓡꓱ ꓥ ꓐꓷˍ ꓠꓬ ꓠꓴ ꓠꓯꓸꓼ ꓗꓪ ꓢꓷꓸ ꓠꓲꓹ ꓢꓯꓼ ꓪꓽ ꓬꓰ ꓚꓱꓹ ꓟꓽ ꓙꓳ ꓡ꓿ ꓢ ꓟꓹ ꓕꓲ ꓟ ꓥꓳꓽˍ ꓟ ꓠꓬ ꓫꓸ ꓪ ꓕꓱ ꓟꓽ ꓗꓴꓸ ꓔ ꓟ ꓪꓴꓸ ꓠꓬꓲ ꓮꓽ ꓢꓳ ꓐꓯˍ ꓪ ꓡꓰ ꓞꓳ ꓤ ꓠꓬ ꓦꓵꓻ ꓡ ꓗꓪ ꓚꓳ ꓫꓸ ꓪ ꓘꓶꓸ ꓕꓱ ꓗꓴꓸ ꓔꓳ ꓫꓵꓽ ꓟꓽ ꓙꓳˍ꓿ ꓞꓳ ꓜꓴꓻ ꓞꓳ ꓟꓯꓼ ꓟꓲꓽ ꓙꓬ ꓗꓪ ꓫꓸ ꓪ ꓕꓱ ꓑꓶꓸ ꓔ ꓢꓴ ꓫꓸ ꓪ ꓕꓱ ꓜ ꓙꓳˍ ꓢꓴ ꓠꓬ ꓮꓽ ꓟꓴ ꓟꓽ ꓛꓵˍ ꓕꓯ ꓬꓲ ꓠꓯꓸꓼ ꓗꓪ ꓫꓸ ꓪ ꓕꓱ ꓠꓹ ꓟ ꓟꓬꓱꓽ ꓮꓽ ꓟꓬꓹ ꓢꓯꓼ ꓕꓵꓼ ꓗꓷˍ ꓟ ꓪꓴꓸ ꓠꓬꓲ ꓖꓳ ꓟ ꓗꓪ ꓐꓰ ꓪ ꓡꓽˍ ꓟ ꓬꓲ ꓚꓱꓹ ꓗꓪ ꓐꓰ ꓞꓳ ꓜꓴꓻ ꓞꓳ ꓟꓯꓼ ꓔꓯ ꓢꓷꓸ ꓙ ꓟꓶ ꓙ ꓓꓽ ꓢꓴ ꓒꓬꓱꓼ ꓡ ꓟ ꓥ ꓡꓳ꓿ ꓡꓲ ꓕꓱ ꓕꓲ ꓕꓱ ꓥꓳꓽˍ ꓟ ꓠꓬ ꓬꓲ ꓙꓵꓹ ꓟꓽ ꓙꓳˍ ꓐꓰ ꓐꓯ ꓢꓴ ꓠꓬꓲꓸ ꓠꓬꓲ ꓦꓬꓼ ꓠꓬꓲ ꓕꓲ ꓠꓬꓲ ꓕꓲ ꓠꓬꓲ ꓣꓳ ꓡꓯꓼ ꓒꓯꓹ ꓗꓪ ꓩꓳꓸ ꓕꓱ ꓟ ꓔꓯ ꓣꓱꓽ ꓢꓲ ꓬꓲ ꓙꓲ ꓖꓴ ꓔꓬ ꓥꓳ꓿ ꓩꓳꓸ ꓗꓪ ꓙꓳˍ ꓟ ꓖꓰ ꓕꓱ ꓟ ꓔꓯ ꓗꓹ ꓢꓲ ꓬꓲ ꓙꓲ ꓡꓳꓹ ꓬꓰ ꓥꓳ꓿ ꓠꓴ ꓬꓲ ꓙꓲ ꓮ ꓡꓲ ꓫꓵꓽ ꓔꓯ ꓠꓴ ꓟꓽ ꓛꓳꓽ ꓬꓰ꓿ ꓠꓴ ꓗꓹ ꓠꓬ ꓟ ꓖꓰ ꓗꓪ ꓓꓰꓽ ꓠꓴ ꓠꓲꓹ ꓟ ꓠꓴ ꓗꓴ ꓓꓵꓽ ꓮꓽ ꓙꓵ ꓗꓪ ꓓꓵꓽ ꓔꓬ ꓟ ꓥꓳ꓿ ꓕꓱ ꓟ ꓔꓯ ꓣꓳ ꓡꓳꓸ ꓠꓬꓲ ꓡꓯ꓿ ꓠꓬꓲꓸ ꓠꓬꓲ ꓣꓳ ꓬꓲ ꓙꓲ ꓔꓯ ꓢꓷꓸ ꓠꓲꓹ ꓔꓯ ꓧꓪ ꓠꓹ ꓟ ꓠꓬ ꓠꓴ ꓔꓵꓸ ꓠꓴ ꓓꓵꓽ ꓙꓽ ꓢꓲ ꓒꓳꓹ ꓡꓲ ꓕꓽ ꓢꓲ ꓐ ꓡ ꓥ꓿ ꓟꓽ ꓚ ꓐꓯ ꓕꓲ ꓦꓬꓼ ꓐꓲ ꓕꓲ ꓦꓬꓼ ꓐꓱ ꓶ ꓠꓴ ꓬꓲ ꓙꓲ ꓕꓲ ꓙꓲ ꓕꓲ ꓙꓲ ꓗꓪ ꓮꓸ ꓫꓵ ꓬꓰ ꓕꓲ ꓕꓲ ꓙꓲ ꓗꓪ ꓮꓸ ꓫꓵ ꓬꓰ ꓐꓯ ꓟ ꓔꓯ ꓠꓴ ꓐꓳ ꓚꓲꓸ ꓦ ꓠꓬꓲ꓿ ꓖꓳ ꓡꓱ ꓐꓳ ꓚꓲꓸ ꓔ ꓟ ꓠꓬꓲꓽ ꓫꓵꓽ ꓠꓽ ꓛꓲ ꓗꓷ ꓕꓽ ꓠꓴ ꓮꓸ ꓫꓵ ꓬꓰ ꓠ ꓔ ꓥꓪ ꓮꓸ ꓫꓵ ꓬꓰ ꓕꓽ ꓜꓳꓽ ꓥ ꓐꓯ ꓟ ꓣꓳ ꓔꓱꓹ ꓣꓳ ꓓꓵꓽ ꓙꓽ ꓡ ꓥꓳ꓾ ꓙꓽ ꓟꓶ ꓡ ꓥꓳ꓿ ꓙꓲ ꓖꓴ ꓟꓽ ꓙꓳˍ ꓟ ꓗꓪ ꓬꓲ ꓙꓲ ꓮꓽ ꓟꓬꓹ ꓖꓶ ꓗꓷ ꓟ ꓔꓯ ꓠꓴ ꓟꓳꓻ ꓡ ꓥꓳ꓿ ꓥꓪ ꓟ ꓕꓲ ꓟ ꓐꓯˍ ꓟ ꓥꓳꓽˍ ꓟ ꓠꓬ ꓠꓴ ꓠꓲꓹ ꓟ ꓟꓽ ꓐ ꓟ ꓪꓴꓸ ꓠꓬꓲ ꓜꓽ ꓗꓹ ꓓꓳ ꓗꓹ ꓙꓲ ꓔꓲ ꓗꓪ ꓠꓬ ꓑꓮꓲ ꓗꓪ ꓙꓰ ꓖꓳ ꓟ ꓠꓬ ꓮ ꓡꓲ ꓕꓲ ꓣꓳ ꓥ ꓟꓲ ꓮꓽ ꓘꓶꓸ ꓠꓲꓹ ꓟ ꓐ ꓫꓵꓽ ꓕꓲ ꓫꓵꓽ ꓥ ꓡꓳ꓿ ꓟꓬꓱꓽ ꓕꓲ ꓟ ꓔꓯ ꓘꓶꓸ ꓳ ꓧꓶ ꓠ ꓗꓪ ꓛꓲ ꓬꓰ ꓢꓴ ꓔꓯ ꓶꓻ ꓡꓯꓼ ꓙꓳˍ ꓟ ꓔꓯ ꓮꓽ ꓙꓵ ꓠꓲꓹ ꓞ ꓝꓱꓹ ꓩꓴ ꓖꓳ ꓡꓱ ꓟ ꓠꓯ ꓣꓳ ꓠꓲꓹ ꓟ ꓘꓴꓽ ꓠꓯ ꓙꓳ ꓑꓶ ꓖꓳ ꓡꓱ ꓚꓲ ꓚꓲ ꓚꓽ ꓚꓽ ꓠꓬ ꓠꓴ ꓟ ꓔꓯ ꓬꓰ ꓟꓽ ꓐ ꓡ ꓛꓳ ꓟꓽ ꓐ ꓡ꓿ ꓖꓳ ꓟ ꓪꓴꓸ ꓠꓬꓲ ꓣꓳ ꓠꓯꓸꓼ ꓗꓪ ꓠꓲꓹ ꓟ ꓐꓽˍ ꓟ ꓚꓱꓹ ꓕꓲ ꓫꓵꓽ ꓫꓵꓽ ꓔꓯ ꓢꓯꓼ ꓕꓵꓼ ꓢꓲ ꓞꓹ ꓞꓹ ꓬꓰ ꓓꓳ ꓠ ꓬꓰ ꓐꓷˍ ꓠꓬ ꓠꓴ ꓠꓲꓹ ꓟ ꓗꓪ ꓗꓹ ꓛꓲ ꓠꓲꓹ ꓠꓴ ꓠꓲꓹ ꓟ ꓗꓪ ꓓꓵꓽ ꓡ ꓥꓳ꓿ ꓕꓱ ꓡꓱ ꓫꓵꓽ ꓬꓰ ꓢꓲ ꓣꓳ ꓬꓲ ꓠꓲꓹ ꓫꓵˍ ꓟ ꓚꓱꓹ ꓥ ꓔ ꓐꓳ ꓔꓯ ꓓꓽ ꓪꓴꓸ ꓔꓴ ꓠꓬꓲ ꓔ ꓥ꓿ ꓛꓳꓼ ꓐꓯ ꓠꓴ ꓟ ꓥꓳꓽˍ ꓟ ꓠꓬ ꓥꓪ ꓓꓵꓽ ꓙꓽ ꓠꓬꓲ ꓢꓯꓼ ꓠꓲ ꓐꓯ ꓟ ꓘꓶꓽ ꓕꓱ ꓟ ꓠꓯ ꓟꓬꓽ ꓠꓬꓲ ꓥꓳꓽ ꓬꓰˍ ꓥ ꓐꓰ ꓐꓯ ꓔ ꓡꓳ꓿ ꓮꓸ ꓫꓵ ꓪꓴꓸ ꓠꓬꓲ ꓥ ꓕꓱ ꓟ ꓔꓯ ꓥ ꓧꓪꓸ ꓥ ꓐꓰ ꓟꓽ ꓢꓷꓸ ꓕꓽ ꓮ ꓡꓲ ꓟ ꓡꓰ ꓕꓲ ꓕꓶˍ ꓬꓲꓼ ꓟꓽ ꓢꓷꓸ ꓗꓴꓷ ꓕꓽ ꓖꓳ ꓟ ꓬꓲ ꓕꓽ ꓜꓳꓽ ꓥ ꓟꓽ ꓜꓳꓽ ꓥ ꓐꓯ ꓢꓲ ꓓꓵꓽ ꓙꓽ ꓠꓬꓲ ꓢꓯꓼ ꓐꓯˍ ꓟ ꓫꓸ ꓪ ꓘꓶꓽ ꓕꓲ ꓟ ꓔꓯ ꓣꓱꓽˍ ꓥꓳ꓿ ꓮꓸ ꓫꓵ ꓕꓲ ꓫꓵꓽ ꓬꓰ ꓥ ꓟꓲ ꓕꓱ ꓟ ꓔꓯ ꓠꓴ ꓬꓰ ꓥꓳ ꓐꓯ ꓕꓽ ꓕꓲ ꓐꓶꓽ ꓠꓬ ꓥ ꓧꓪꓸ ꓓ ꓥ ꓐꓰ ꓠꓴ ꓠꓯꓸꓼ ꓗꓪ ꓢꓳꓼ ꓔ ꓕꓯ ꓠꓯ ꓬꓲꓼ ꓐ ꓡ ꓥꓳ꓿ ꓬꓲꓼ ꓠꓹ ꓟ ꓬꓲ ꓚꓱꓹ ꓥꓳ꓿ ꓮꓸ ꓫꓵ ꓪꓴꓸ ꓠꓬꓲ ꓥ ꓟꓲ ꓠꓯꓸꓼ ꓗꓪ ꓧꓪꓸ ꓢꓸ ꓪ ꓓꓻˍ ꓟ ꓮꓸ ꓫꓵ ꓡꓰ ꓟꓽ ꓙꓳˍ꓿ ꓕꓲ ꓐꓶꓽ ꓠꓴ ꓠꓯꓸꓼ ꓗꓪ ꓙꓳˍ ꓐꓷˍ ꓠꓬ ꓛꓲ ꓠꓲꓸ ꓐꓯꓼ ꓕꓲ ꓐꓶꓽ ꓔꓯ ꓠꓴ ꓢꓯꓼ ꓕꓵꓼ ꓕꓽ ꓪ ꓐ ꓡ ꓥꓳ꓿ ꓠꓬꓲꓸ ꓠꓬꓲ ꓟꓬꓽ ꓠꓬꓲ ꓣꓳ ꓞꓳ ꓡꓱ ꓐꓴ ꓮꓸ ꓫꓵ ꓕꓲ ꓫꓵꓽ ꓬꓰ ꓔꓬ ꓟꓲ ꓠꓬꓲꓸ ꓠꓬꓲ ꓥꓪ ꓐꓯˍ ꓟ ꓥꓳꓽˍ ꓟ ꓬꓲ ꓚꓱꓹ ꓛꓳꓼ ꓚꓱꓹ ꓕꓱ ꓟ ꓔꓯ ꓓꓵꓽ ꓙꓽ ꓠꓬꓲ ꓢꓷ ꓣꓳ ꓐꓳ ꓜꓶꓻ ꓐꓱ ꓶ ꓪꓴꓽ ꓡ ꓟꓴ ꓡ ꓚꓱꓹ ꓐꓱ ꓶ ꓠꓲꓹ ꓟ ꓘꓴꓽ ꓗꓪ ꓗꓷ ꓔ ꓢꓲ ꓞꓽ ꓞꓽ ꓬꓰ ꓐ ꓡ ꓠꓹ ꓟ ꓢꓯꓼ ꓕꓵꓼ ꓓꓴ ꓬꓰ ꓡꓯ ꓐꓰ ꓢꓷ ꓙꓽ ꓟꓶ ꓙ ꓩꓴ ꓡ ꓥꓳ꓿ ꓮꓽ ꓙꓵ ꓢꓴ ꓔꓯ ꓮꓽ ꓘꓶꓸ ꓫꓸ ꓟꓳ ꓪ꓿ ꓕꓱ ꓕꓲ ꓑꓹ ꓗꓪ ꓠꓬ ꓢꓲ-ꓢꓲ-ꓡꓲ-ꓬ ꓮꓽ ꓓꓴ ꓗꓪ ꓐꓰ ꓧꓪ ꓗꓳꓸ ꓓꓵ ꓐꓱ ꓶ ꓙꓲ ꓖꓴ ꓙꓳˍ ꓟ ꓚꓱꓹ ꓔꓯ ꓐꓯ ꓟꓸ ꓖꓶ ꓡ ꓥꓳ꓿ ꓮꓽ ꓙꓵ ꓢꓴ ꓧꓪ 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 ꓗꓳꓸ ꓓꓵ ꓐꓱ ꓶ ꓙꓲ ꓖꓴ ꓙꓳˍ ꓟ ꓤ ꓫꓵꓽ ꓤ ꓙꓵ ꓔꓯ ꓐꓰ ꓟꓸ ꓖꓶˍ ꓟ ꓬꓲ ꓚꓬ ꓗꓪ ꓕꓱ ꓕꓲ ꓫꓵꓽ ꓠꓽ ꓠꓬ ꓠꓱ ꓦꓳ ꓳ ꓐꓽ ꓙꓲ ꓖꓴ ꓙꓳˍ ꓟ ꓦꓰꓼ ꓚꓴ ꓔꓯ ꓐꓰ ꓟꓸ ꓖꓶ ꓡ ꓥꓳ꓿ ꓳ ꓐꓽ ꓗꓪ ꓠꓬ ꓟꓯ ꓖ ꓠꓲ ꓢꓲ ꓘꓯ-ꓢꓲ-ꓬꓴ꓾ ꓟꓯ-ꓖ-ꓠꓲ-ꓢꓲ-ꓬꓴ꓾ ꓒꓳ-ꓢꓴ-ꓒꓳ-ꓣꓴ꓾ ꓮꓲ-ꓣꓳ꓾ ꓜꓲ꓾ ꓘꓳ-ꓒꓳ꓾ ꓢꓲ-ꓡꓲ-ꓬꓴ ꓐꓰ ꓪꓲ-ꓔ-ꓟꓲ B1 ꓐꓰ ꓐꓽ ꓟ ꓥꓳ꓿ ꓙꓲ ꓖꓴ ꓙꓳˍ ꓟ ꓢꓯꓼ ꓕꓲ ꓠꓬ ꓞꓳ ꓧꓪ ꓐꓱ ꓶ ꓙꓲ ꓖꓴ ꓙꓳˍ ꓟ ꓥꓳ꓿ ꓳ ꓐꓽ ꓗꓪ ꓐꓽ ꓟ ꓜꓲ ꓢꓰꓽ ꓠꓬ ꓞꓳ ꓧꓪ ꓐꓱ ꓶ ꓙꓲ ꓖꓴ ꓙꓳˍ ꓟ ꓢꓯꓼ ꓕꓲ ꓫꓵꓽ ꓥ ꓡꓳ꓿ ꓠꓬꓲ ꓠꓬ ꓢꓲꓽ ꓓꓲ ꓟ ꓔꓯ ꓞꓲ ꓡꓲ ꓝꓲˍ ꓟ ꓥꓳ꓿ ꓳ ꓐꓽ ꓗꓪ ꓠꓬ ꓟꓯ-ꓖ-ꓠꓲ-ꓢꓲ-ꓬꓴ ꓮꓽ ꓟꓬ ꓐꓽ ꓟ ꓐꓱ ꓓꓴ ꓢꓲꓽ ꓓꓲ ꓟ ꓔꓯ ꓞꓲ ꓡꓲ ꓝꓲˍ ꓟ ꓥꓳ꓿ ꓢ ꓠꓬ ꓙ ꓙꓲˍ ꓟ ꓚꓱꓹ ꓔꓯ ꓥ ꓟꓲ ꓙꓲ ꓡꓲ ꓝꓲˍ ꓟ ꓥꓳ꓿ ꓳ ꓐꓽ ꓗꓪ ꓠꓬ ꓮꓸ ꓟꓬ ꓢꓰꓼ ꓐꓽ ꓟ ꓐꓱ ꓓꓴ ꓙ ꓙꓲˍ ꓟ ꓚꓱꓹ ꓐꓰ ꓪꓴꓸ ꓓꓽ ꓟ ꓔꓯ ꓥ ꓟꓲ ꓙꓲ ꓡꓲ ꓝꓲˍ ꓟ ꓥꓳ꓿ ꓡꓲ ꓠꓬ ꓟꓷꓽ ꓠꓷꓹ ꓘꓴꓽ ꓗꓪ ꓢꓲꓽ ꓫꓬ ꓡꓲ ꓠꓹ ꓟ ꓐꓱ ꓥ ꓟꓲ ꓙꓲ ꓖꓴ ꓙꓳˍ ꓟ ꓥꓳ꓿ ꓳ ꓐꓽ ꓙꓽ ꓟ ꓐꓱ ꓓꓴ ꓗꓷ ꓛꓲ ꓐꓰ ꓓꓰ ꓢ ꓟ ꓔꓯ ꓥ ꓟꓲ ꓗ ꓕ ꓖꓶ ꓢꓲ ꓟꓷꓽ ꓠꓷꓹ ꓘꓴꓽ ꓗꓪ ꓢꓲꓽ ꓠꓴˍ ꓟ ꓐꓰ ꓡꓲ ꓐꓲ ꓙꓳ ꓛꓱꓹ ꓓꓴ ꓟꓽ ꓒꓬꓱꓼ ꓡꓲ ꓠꓹ ꓟ ꓐꓱ ꓥ ꓟꓲ ꓗ ꓕ ꓖꓶˍ ꓟ ꓥꓳ꓿ ꓥꓪ ꓠꓬ ꓳ ꓓꓴꓽ ꓐꓰ ꓳ ꓞꓴ ꓔꓯ ꓥ ꓟꓲ ꓙꓲ ꓖꓴ ꓙꓳˍ ꓟ ꓥꓳ꓿ ꓳ ꓐꓽ ꓗꓪ ꓙꓲ ꓖꓴ ꓙꓳˍ ꓟ ꓢꓯꓼ ꓐꓽ ꓟ ꓐꓱ ꓓꓴ ꓣꓳ ꓳ ꓓꓴꓽ ꓐꓰ ꓳ ꓞꓴ ꓔꓯ ꓥ ꓟꓲ ꓙꓲ ꓡꓲ ꓝꓲˍ ꓟ ꓥꓳ꓿ ꓛꓳꓼ ꓠꓬ ꓢꓲꓽ ꓢꓰꓼ ꓐꓽ ꓟ ꓠꓻ ꓫꓵ ꓔꓯ ꓥ ꓟꓲ ꓓꓻ ꓡꓲ ꓝꓲˍ ꓟ ꓥꓳ꓿ ꓳ ꓐꓽ ꓗꓪ ꓠꓬ ꓮꓲ-ꓣꓳ ꓢꓯꓼ ꓮꓽ ꓟꓬ ꓐꓽ ꓟ ꓐꓱ ꓓꓴ ꓢꓰꓼ ꓐꓽ ꓢꓴ ꓐꓰ ꓢꓲꓽ ꓢꓰꓼ ꓐꓽ ꓢꓴ ꓙꓽ ꓖꓶ ꓠꓹ ꓔ ꓟ ꓥꓳ꓿ ꓫꓵꓽ ꓠꓬ ꓗꓷ ꓢ ꓠꓻ ꓫꓵ ꓔꓯ ꓥ ꓟꓲ ꓗ ꓕ ꓖꓶˍ ꓟ ꓥꓳ꓿ ꓦꓰꓼ ꓠꓬ ꓣꓳ ꓢꓲꓽ ꓒꓰꓼ ꓔꓯ ꓥ ꓟꓲ ꓗ ꓕ ꓖꓶˍ ꓟ ꓥꓳ꓿ ꓛꓴ ꓑꓶꓽ ꓓꓳˍ ꓟ ꓐꓱ ꓓꓴ ꓢꓲꓽ ꓒꓰꓼ ꓐꓬ ꓡꓲ ꓓꓴ ꓔꓯ ꓥ ꓟꓲ ꓳ ꓐꓽ ꓙꓽ ꓖꓶ ꓕꓯ ꓓꓻ ꓡꓲ ꓝꓲˍ ꓟ ꓥꓳ꓿ ꓕꓱ ꓟ ꓠꓬ ꓣꓳ ꓪꓽ ꓖꓳ ꓓꓴ ꓐꓱ ꓶ ꓳ ꓐꓽ ꓠꓬ ꓮꓽ ꓟꓬ ꓙꓲ ꓖꓴ ꓙꓳˍ ꓟ ꓦꓰꓼ ꓙꓴ ꓔꓯ ꓐꓲ ꓟ ꓖꓶ ꓡ ꓟ ꓥꓳ꓿ ꓕꓱ ꓟ ꓔꓯ ꓠꓬ Healthy Life Journal ꓗꓪ ꓐꓰ ꓣꓳ ꓢꓰ ꓐꓲ ꓟ ꓖꓶ ꓡ ꓟ ꓥꓳ꓿ ꓠ ꓠꓹ ꓘꓳ ꓣꓴ ꓢꓴ ꓮꓽ ꓙꓵ ꓔꓯ ꓮꓽ ꓘꓶꓻ ꓫꓸ ꓟꓳ꓿ ꓕꓱ ꓕꓲ ꓑꓹ ꓗꓪ ꓠꓬ ꓟꓸ ꓒ ꓓꓽ ꓬꓳ-ꓦ ꓥꓪ ꓤ ꓓꓶ ꓗꓪ ꓐꓰ ꓙꓵꓻ ꓠꓲꓹ ꓚꓱꓹ ꓔꓯ ꓐꓯ ꓟꓸ ꓖꓶ ꓡ ꓥꓳ꓿ ꓙꓲ-ꓢꓴ ꓢꓲ ꓤ ꓐꓴ ꓤ ꓟꓶ ꓚꓱꓹ ꓟ ꓗ ꓫꓵ ꓧꓪ ꓧꓪ ꓠꓬꓲꓸ ꓠꓬꓲ ꓙꓵꓻ ꓠꓲꓹ ꓒꓶ ꓟꓸ ꓟꓲ ꓢꓳ ꓙꓲ ꓕꓱ ꓟ ꓗꓪ ꓔꓯ ꓢꓲ ꓗꓪ ꓟ ꓬꓲ ꓕꓲ ꓟꓳꓼ ꓐꓰ ꓕꓲ ꓡꓰ ꓙꓲ-ꓢꓴ ꓢꓲ ꓤ ꓐꓴ ꓤ ꓟꓶ ꓚꓱꓹ ꓟ ꓗ ꓫꓵ ꓟꓸ ꓟꓲ ꓔꓯ ꓡꓳ ꓡꓳ ꓤ ꓢꓳ ꓣꓴ ꓓꓴ ꓥꓳ꓿ ꓤ ꓟꓶ ꓚꓱꓹ ꓟ ꓗ ꓫꓵ ꓐꓯ ꓠꓬ ꓟꓲ ꓠꓯ ꓞꓳ ꓫꓵꓽ ꓞꓳ ꓙꓲꓽ ꓮꓽ ꓙꓵ ꓢꓴ ꓠꓯꓸꓼ ꓗꓪ ꓚꓲꓸ ꓛꓬ ꓞꓳ ꓫꓵꓽ ꓡꓲꓽ ꓒꓰꓼ ꓮꓽ ꓟ ꓔꓯ ꓥ ꓥ ꓟꓲ ꓟꓽ ꓪꓽ ꓟꓽ ꓫꓱꓹ ꓡꓯꓽ ꓘꓳˍ ꓟ ꓡꓲꓽ ꓒꓰꓼ ꓞꓳ ꓫꓵꓽ ꓮꓽ ꓙꓵ ꓢꓴ ꓗꓳꓹ ꓡꓳ ꓗꓪ ꓙꓳ ꓞꓹ ꓡꓳ꓿ ꓮ ꓟꓶ ꓥꓪ ꓠꓬ ꓞꓳ ꓫꓵꓽ ꓡꓲꓽ ꓒꓰꓼ ꓟꓽ ꓥ꓿ ꓪꓴ-ꓢ ꓦ ꓡꓱ ꓢꓴ ꓙꓲ-ꓢꓴ ꓢꓲ ꓤ ꓐꓴ ꓟꓸ ꓟꓲ ꓕꓳ ꓶ ꓗꓪ ꓐꓰ ꓪꓴ-ꓢ ꓗ ꓫꓵ ꓪꓴ-ꓢ ꓠꓲꓹ ꓡꓶꓽ ꓔꓯ ꓟꓳꓸ ꓖꓳ ꓢꓲ ꓖꓪ ꓙꓱ ꓠꓲꓹ ꓫꓵˍ ꓡꓳ꓿ ꓖꓳ ꓡꓱ ꓠꓬꓲ ꓙꓳꓽ ꓘꓪ ꓗꓪ ꓢꓳ ꓚꓱꓹ ꓕꓲ ꓠꓬ ꓚꓰꓼˍ ꓟ꓾ ꓠꓬꓲꓽ ꓠꓬ ꓡꓽ ꓞꓳ꓾ ꓢ ꓠꓬ ꓞꓳ ꓑ ꓤ ꓐꓰ ꓤ ꓟꓶ ꓤ꓾ ꓡꓲ ꓠꓬ ꓝꓱꓺ ꓔ ꓟ꓾ ꓥꓪꓽ ꓠꓬ ꓧꓹ ꓟꓽ ꓓ꓾ ꓛꓳꓽ ꓠꓬ ꓕꓲ ꓞꓲꓼ ꓠꓬꓲ ꓟ ꓡ ꓞꓳ꓿ ꓟꓸ ꓟꓲ ꓕꓱ ꓟ ꓗꓪ ꓬꓲ ꓕꓱ ꓛꓳꓼ ꓕꓱ ꓙꓳˍ ꓠꓬꓲ ꓠꓬꓲꓽ ꓐꓱ ꓒꓯꓽ ꓢꓲ ꓢꓳ ꓓꓴ ꓥꓳ꓿ ꓓꓽ ꓪꓴꓸ ꓠꓬ ꓕꓲ ꓗꓪ ꓐꓰ ꓢ ꓠꓬꓲꓽ ꓧꓪꓹ ꓕꓲ ꓧꓪꓹ ꓗꓪ ꓣꓳ ꓢꓳ ꓠꓹ ꓟ ꓠꓬ ꓡꓲ ꓗꓪ ꓐꓰ ꓛꓳꓼ ꓗꓪ ꓛꓲ ꓢꓪ ꓥꓳ꓿ ꓓꓽ ꓪꓴꓸ ꓕꓲ ꓚꓰꓼˍ ꓟ ꓟꓸ ꓟꓲ ꓞꓳ ꓫꓵꓽ ꓮꓽ ꓙꓵ ꓢꓴ ꓠꓯꓸꓼ ꓗꓪ ꓚꓰꓼ ꓔ ꓟ ꓚ ꓟꓲꓽ ꓙꓳˍ ꓡꓳ꓿ ꓮ ꓟꓶ ꓥꓪ ꓠꓬ ꓟꓸ ꓟꓲ ꓕꓳ ꓶ ꓬꓲ ꓚꓰ ꓬꓲ ꓪꓴꓸ ꓕꓳ ꓶ ꓗꓪ ꓚꓰꓼ ꓔ ꓟ ꓟꓸ ꓟꓲ ꓬꓲ ꓚꓰ ꓬꓲ ꓪꓴꓸ ꓕꓳ ꓶ ꓕꓲ ꓕꓱ ꓐꓰ ꓠꓬꓲꓽ ꓕꓱ ꓬꓲ ꓗꓴꓽ ꓗꓪ ꓙꓳˍ ꓟ ꓟꓸ ꓟꓲ ꓔꓯ ꓐꓯ ꓠꓲꓹ ꓫꓵ ꓡꓳ꓿ ꓟꓴꓽ ꓗꓪ ꓟꓲ ꓠꓯ ꓗꓪ ꓙꓳˍ ꓟ ꓮꓽ ꓙꓵ ꓪꓴ-ꓢ ꓠꓬ ꓛꓳꓼ ꓠꓬꓲ ꓬꓲ ꓗꓴꓽ ꓗꓪ ꓚꓰꓼ ꓔ ꓡꓳ ꓐꓰ ꓖꓳ ꓔ ꓡꓳ꓿ ꓪꓴ-ꓢ ꓠꓬ ꓛꓳꓼ ꓠꓬꓲ ꓟ ꓬꓲ ꓗꓴꓽ ꓗꓪ ꓟꓴꓽ ꓗꓪ ꓟꓲ ꓠꓯ ꓟꓲꓽ ꓟꓲ ꓦ ꓐ ꓗꓳ ꓤ ꓟꓲ ꓠꓯ ꓔꓯꓽ ꓢꓲ ꓗꓪ ꓙꓳˍ ꓟ ꓢꓲꓹ ꓜꓲ ꓡꓳ ꓜꓲ ꓧꓪꓽ ꓤ ꓐꓬꓽ ꓤ ꓐꓶꓽ ꓓꓰ ꓡꓯꓹ ꓓꓰ ꓮꓽ ꓙꓵ ꓠꓬ ꓬꓲ ꓒꓵꓽ ꓬꓲ ꓟ ꓚꓰꓼ ꓓꓳ ꓡꓰꓳ꓿ ꓖꓳ ꓡꓱ ꓥ ꓟꓲ ꓚꓰꓼ ꓔ ꓟ ꓮꓽ ꓙꓵ ꓔꓯ ꓙꓵꓽ ꓢꓴ ꓟꓽ ꓙꓳ꓿ ꓟꓽ ꓙꓳˍ ꓟ ꓪꓴ-ꓢ ꓡꓳꓸ ꓓꓳ ꓡ ꓠꓬꓲ ꓪꓴ-ꓢ ꓬꓲ ꓚꓲ ꓛꓬ ꓔꓯ ꓔꓯꓺ ꓢꓲ ꓞꓳ ꓤ ꓚꓰꓼ ꓢꓲꓽ ꓡꓯ ꓐꓰ ꓖꓪ ꓙꓱ ꓡꓯꓽ ꓘꓳ ꓢꓲ ꓪꓴ-ꓢ ꓬꓲ ꓚꓲ ꓛꓬ ꓐꓬꓱꓽ ꓔꓯ ꓔꓯꓺ ꓢꓲ ꓟꓲ ꓠꓯ ꓡ ꓞꓳ ꓞꓳ ꓑ ꓤ ꓔꓯ ꓚꓰꓼˍ ꓡꓳ ꓐꓯˍ ꓡꓳ꓿ ꓮ ꓶ ꓧꓪꓽ ꓤ ꓐꓬꓽ ꓤ ꓐꓶꓽ ꓓꓰ ꓡꓯꓹ ꓓꓰ ꓢꓯꓸ ꓫꓵꓽ ꓮꓽ ꓙꓵ ꓔꓯ ꓡꓰ ꓬꓲ ꓒꓵꓽ ꓬꓲ ꓟ ꓬꓲ ꓜꓱꓻ ꓕꓲ ꓜꓱꓻ ꓚꓰꓼ ꓢꓲ ꓡ ꓞꓳ ꓔꓯ ꓠꓬ ꓞꓳ ꓑ ꓤ ꓬꓲ ꓔꓲꓸ ꓕꓲ ꓣꓳˍ ꓡꓰ ꓚꓰꓼˍ ꓡꓳ ꓐꓯˍ ꓡꓳ꓿ ꓚꓰꓼ ꓔ ꓡꓳ ꓫꓵꓽ ꓮꓽ ꓙꓵ ꓔꓯ ꓪꓴ-ꓢ ꓡꓳꓸ ꓠꓬꓲ ꓠꓬ ꓮꓽ ꓙꓵ ꓠꓬ ꓬꓲ ꓒꓵꓽ ꓬꓲ ꓟ ꓠꓬꓲꓽ ꓟ ꓠꓬꓲꓽ ꓟ ꓗꓹ ꓛꓲ ꓛꓲ ꓐꓰ ꓪꓽ ꓡꓯꓽ ꓘꓳ ꓫꓱꓹ ꓡꓯꓽ ꓘꓳ ꓢꓲ ꓢꓯꓸ ꓔꓬ ꓟ ꓔꓯ ꓪꓴ-ꓢ ꓡꓳꓸ ꓟꓳˍ ꓡꓳ꓿ ꓟꓽ ꓥ ꓢꓶꓽ ꓐꓶ ꓡ ꓞꓳ ꓕꓲ ꓣꓳ ꓔꓱꓹꓼ ꓔꓬ ꓠꓬ ꓟꓽ ꓙꓲ ꓐꓰ ꓪꓴ-ꓢ ꓓꓵꓽ ꓙꓽ ꓓꓳ ꓡ ꓢꓲ ꓬꓲ ꓛꓱꓽ ꓒꓯꓹ ꓕꓲ ꓣꓳ ꓚꓰꓼ ꓢꓲꓽ ꓡꓯ ꓐꓰ ꓪꓴ-ꓢ ꓙꓽ ꓟꓶ ꓓꓳ ꓡ ꓢꓲ ꓖꓪ ꓙꓱ ꓡꓯꓽ ꓘꓳ ꓢꓲ ꓞꓳ ꓑ ꓤ ꓮꓸ ꓓꓯꓽ ꓔꓯ ꓬꓲꓼ ꓟꓶ ꓓꓽ ꓟ ꓬꓲꓼ ꓟꓶ ꓡꓰ ꓝꓲ ꓢꓲ ꓠꓲꓹ ꓟ ꓔꓶꓸ ꓔꓶꓸ ꓗꓪ ꓟ ꓠꓱ ꓖꓳꓽ ꓕꓲ ꓛꓲ ꓣꓴ ꓢꓲ ꓐꓱꓽ ꓔꓴ ꓖꓳ ꓟ ꓗꓪ ꓐꓰ ꓤ ꓟꓶ ꓤ ꓕꓲ ꓣꓳ ꓚꓰꓼ ꓢꓲ ꓮꓸ ꓓꓯꓽ ꓔꓯ ꓡꓯꓼ ꓙꓱ ꓖꓶ ꓕꓯ ꓮꓸ ꓓꓯꓽ ꓠꓬ ꓗꓹ ꓛꓲ ꓠꓲꓹ ꓒꓴ ꓢ ꓟ ꓐꓯ ꓖꓴ ꓟꓽ ꓓ ꓡꓰ ꓢꓲ ꓬꓲ ꓮ ꓡꓲ ꓐꓯ ꓓꓳ ꓡ ꓡꓳ ꓐꓯ ꓠꓬ ꓕꓱ ꓟ ꓠꓬ ꓥꓪ ꓧꓪꓽ ꓗꓪ ꓐꓰ ꓣꓴ ꓓꓳ ꓡ ꓢꓲ ꓥꓪ ꓪꓵꓽ ꓔꓴ ꓡꓰ ꓜꓯꓻ ꓔ ꓟ ꓥꓪ ꓧꓪꓽ ꓡꓰ ꓑꓵꓹ ꓔ ꓟ ꓥ ꓠꓬꓲ ꓬꓲ ꓔꓯ ꓤ ꓟꓶ ꓤ ꓟꓲ ꓖꓶˍ ꓥꓳ ꓐꓯˍ ꓡꓳ꓿ ꓝꓮꓲ ꓞꓳ ꓑ ꓤ ꓠꓬ ꓬꓲ ꓐꓹ ꓐ ꓟꓹ ꓟ ꓔꓯ ꓧꓹ ꓗꓷ ꓢꓲ ꓧꓹ ꓔ ꓬꓰ ꓢꓲ ꓬꓲ ꓤ ꓟꓶ ꓔꓯ ꓝꓱꓺ ꓡꓰ ꓢꓲ ꓠꓬꓲ ꓕꓲ ꓧꓪꓽ ꓡꓰ ꓗꓷ ꓡꓰˍ ꓥꓳ ꓐꓰ ꓬꓲ ꓚꓰ ꓪꓴꓸ ꓔꓴ ꓠꓬꓲ ꓕꓱ 21 ꓝꓲꓸ ꓐꓰ 24 ꓝꓲꓸ ꓗꓪ ꓙꓳˍ ꓡꓳ꓿ ꓥ ꓡꓳ ꓬꓲꓼ ꓤ ꓠꓬꓲ ꓤ ꓐꓴ ꓕꓯꓽ ꓢꓲ ꓗꓪ ꓟ ꓪꓴ-ꓢ ꓡꓰ ꓚꓰꓼˍ ꓟ ꓟꓸ ꓟꓲ ꓗꓪ ꓧꓪ ꓤ ꓐꓬ ꓤ ꓢꓯꓸ ꓫꓵꓽ ꓮꓽ ꓙꓵ ꓢꓲꓹ ꓜꓲ ꓡꓳ ꓜꓲ ꓠꓬ ꓬꓲ ꓒꓵꓽ ꓬꓲ ꓟ ꓚꓰꓼ ꓢꓲ ꓡ ꓞꓳ ꓔꓯ ꓠꓬ ꓞꓳ ꓑ ꓤ ꓕꓲ ꓣꓳˍ ꓡꓰ ꓚꓰꓼˍ ꓟ ꓔꓯ ꓠ ꓠꓬꓲ ꓘꓶꓽ ꓕꓲ ꓘꓶꓽ ꓐꓯ ꓠꓬ ꓮꓸ ꓫꓵ ꓪꓴꓸ ꓠꓬꓲ ꓞꓳ ꓑ ꓤ ꓔꓯ ꓧꓶꓸ ꓕꓯ ꓕꓲ ꓣꓳ ꓔꓱꓸꓼ ꓚꓰꓼ ꓡ ꓥ ꓠꓬ ꓚꓰꓼ ꓟꓽ ꓗꓳꓸ ꓠꓬꓲ ꓥ ꓡ ꓠ ꓠꓬꓲ ꓘꓶꓽ ꓐꓯ ꓠ ꓗꓷ ꓡꓰˍ ꓥꓳ꓿ ꓟ ꓠꓬ ꓪꓴ-ꓢ ꓡꓰ ꓮ ꓟꓶ ꓤ ꓑ ꓤ ꓐꓰ ꓤ ꓟꓶ ꓤ ꓠꓬꓲꓽ ꓟ ꓡ ꓞꓳ ꓝꓱꓺ ꓔ ꓟ ꓔꓯ ꓬꓲ ꓠꓯꓸꓼ ꓗꓪ ꓬꓲ ꓠꓯꓸ ꓟ ꓚꓲ ꓘꓶꓽ ꓟꓸ ꓟꓲ ꓕꓱ ꓟ ꓔꓯ ꓚꓲꓸ ꓝꓲ ꓠꓹ ꓟ ꓤ ꓟꓶ ꓤ ꓠꓬ ꓗꓸ ꓠꓯꓸ ꓢꓲ ꓢꓲ ꓚꓰꓼ ꓢꓲ ꓬꓲ ꓪꓽ ꓠꓬꓲꓽ ꓫꓵꓸ ꓔꓯ ꓝꓱꓺ ꓖꓶˍ ꓡꓳ ꓐꓰ ꓟꓸ ꓟꓲ ꓕꓳ ꓶ ꓗꓪ ꓐꓳ ꓔ ꓡꓳ꓿ ꓪꓴ-ꓢ ꓕꓱ ꓡꓱ ꓬꓰˍ ꓟ ꓟꓸ ꓟꓲ ꓠꓬ ꓮꓸ ꓓꓯꓽ ꓐꓯ ꓘꓶꓽ ꓗꓪ ꓐꓰ ꓐꓯ ꓓꓳ ꓡ ꓟ ꓥꓳ ꓫꓵꓸ ꓘꓶꓽ ꓓꓽ ꓟ ꓥ ꓡꓳ꓿ ꓣꓳ ꓧꓪꓸ ꓛꓲ ꓓꓴ ꓞꓳ ꓑ ꓤ ꓐꓴ ꓥ ꓟꓲ ꓚꓲꓸ ꓛꓬ ꓗꓳꓸ ꓓꓵꓽ ꓗꓪ ꓐꓰ ꓣꓴ ꓓꓳ ꓦ ꓢꓲ ꓚꓰꓼ ꓔ ꓟ ꓚꓲꓸ ꓛꓬ ꓗꓳꓸ ꓓꓵꓽ ꓤ ꓟꓶ ꓤ꓾ ꓤ ꓟꓶ ꓤ ꓐꓴ ꓥ ꓟꓲ ꓥꓪ ꓠꓬ ꓞꓳ ꓑ ꓤ ꓗꓳꓸ ꓓꓵꓽ ꓗꓪ ꓐꓰ ꓚꓰꓼ ꓔ ꓟ ꓗꓳꓸ ꓓꓵꓽ ꓤ ꓟꓶ ꓤ꓾ ꓔꓲ ꓗꓳꓸ ꓓꓵꓽ ꓗꓪ ꓐꓰ ꓠꓬꓲꓽ ꓗꓳꓸ ꓓꓵꓽ ꓒꓬꓱꓼ ꓡ ꓟ ꓧꓪꓸ ꓛꓲ ꓓꓴ ꓬꓲ ꓓꓽ ꓟ ꓥꓳ꓿ ꓕꓲ ꓗꓳꓸ ꓓꓵ ꓗꓪ ꓐꓰ ꓠꓬꓲꓽ ꓗꓳꓸ ꓓꓵ ꓒꓬꓱꓼ ꓡ ꓠꓬꓲ ꓚꓲꓸ ꓛꓬ ꓗꓳꓸ ꓓꓵ ꓔꓯ ꓠꓲꓹ ꓠꓵˍ ꓟ ꓡꓰ ꓐꓰ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓠꓹ ꓟ꓿ ꓕꓲ ꓗꓳꓸ ꓓꓵ ꓠꓬ ꓒꓬꓹ ꓩꓴ ꓐꓱ ꓩꓴ ꓟꓽ ꓠ ꓟ ꓠꓬꓲꓽ ꓟ ꓡ ꓞꓳ ꓠꓬ ꓕꓲ ꓞꓲꓼ ꓕꓲ ꓗꓳꓸ ꓓꓵ ꓥ ꓟ ꓪꓴ-ꓢ ꓠꓲꓹ ꓡꓶꓽ ꓟꓸ ꓟꓲ ꓕꓱ ꓟ ꓔꓯ ꓟꓽ ꓖꓴ ꓡꓰ ꓢꓲ ꓝꓮꓲ ꓝꓸ ꓢꓲ ꓠꓲ ꓠꓬꓲꓽ ꓕꓱ ꓕꓲ ꓕꓱ ꓗꓪ ꓟ ꓟꓸ ꓟꓲ ꓔꓯ ꓣꓳ ꓢꓳ ꓣꓴ ꓓꓴ ꓬꓰ ꓡꓯ ꓮꓽ ꓙꓵ ꓢꓴ ꓧꓪꓸ ꓧꓪ ꓔꓬ꓿ ꓕꓱ ꓕꓲ ꓑꓹ ꓗꓪ ꓠꓬ ꓒꓳ-ꓡꓳ ꓬꓰ ꓟꓲꓽ ꓗꓪ ꓐꓰ ꓢꓲꓽ ꓫꓬ ꓢꓴ ꓐꓴ ꓚꓱꓹ ꓔꓯ ꓐꓯ ꓟꓸ ꓖꓶ ꓡ ꓥꓳ꓿ RVA ꓡꓲ ꓢꓴ ꓢꓯꓼ ꓔꓯ ꓠꓸ ꓡꓳꓸ ꓢꓯꓼ ꓖꓶ ꓔꓬ ꓢꓴ ꓕꓲ ꓟꓵ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓠꓬ ꓢꓲꓽ ꓫꓬ ꓢꓴ ꓮꓸ ꓖ ꓔ ꓑꓮꓲ ꓦꓬꓼ ꓠꓬꓲ ꓥ ꓡꓳ꓿ ꓢꓲꓽ ꓫꓬ ꓢꓴ ꓮꓸ ꓖ ꓔ ꓠꓬ ꓤ ꓟꓶ ꓡꓯꓸ ꓚꓵ ꓕꓲ ꓪꓽ ꓥ ꓢꓲ ꓮꓽ ꓟꓬꓹ ꓛꓲ ꓙꓵꓻ ꓠꓲꓹ ꓙꓳ ꓢꓴ ꓕꓲ ꓪꓽ ꓥ ꓡꓳ꓿ ꓢꓲꓽ ꓫꓬ ꓢꓴ ꓮꓸ ꓖ ꓔ ꓔꓯ AD 300 ꓘꓳꓼ ꓕꓯ ꓢꓲ-ꓢꓲ-ꓡꓲ ꓗꓴꓷꓼ ꓗꓪ ꓮꓽ ꓟꓬꓹ ꓛꓲ ꓒꓴ ꓫꓵ ꓙꓳˍ ꓟ ꓕꓲ ꓦꓲ ꓡ ꓞꓳ ꓗꓪ ꓐꓰ ꓬꓲ ꓔꓯ ꓦꓵꓻ ꓗꓷꓳ꓿ ꓢꓲꓽ ꓫꓬ ꓢꓴ ꓮꓸ ꓖ ꓔ ꓠꓬ ꓬꓲ ꓞꓲꓼ ꓣꓳˍ ꓟ ꓕꓲ ꓚꓵ ꓗꓪ ꓚꓳˍ ꓡꓰ ꓬꓲ ꓠꓬ ꓮꓽ ꓟꓬꓹ ꓛꓲ ꓙꓵꓻ ꓠꓲꓹ ꓙꓳ ꓢꓴ ꓕꓲ ꓪꓽ ꓥ ꓢꓲ ꓬꓲ ꓞꓲꓼ ꓪꓴꓽ ꓡ ꓕꓯ ꓥ ꓟꓲ ꓬꓲ ꓧꓪꓽ ꓗꓳ ꓓꓱꓽ ꓔꓯ ꓪꓴ-ꓢ ꓔꓯ ꓡꓯꓼ ꓙꓱ ꓔ ꓢꓴ ꓥ ꓡꓳ꓿ ꓖꓳ ꓡꓱ ꓥ ꓟ ꓪꓴꓸ ꓠꓬꓲ ꓢꓲꓽ ꓫꓬ ꓢꓴ ꓮꓸ ꓖ ꓔ ꓠꓬ ꓦꓲ ꓕꓴ ꓟꓽ ꓕꓴ ꓦꓲ ꓢꓲ ꓒꓽ ꓟꓽ ꓧꓪ ꓢꓲ ꓔꓲ ꓞꓲꓼ ꓔꓬ ꓠꓹ ꓟ ꓐꓱ ꓶ ꓪꓴ-ꓢ ꓔꓯ ꓪꓽ ꓘꓴ ꓔ ꓢꓴ ꓕꓲ ꓪꓽ ꓟꓲ ꓥ ꓡꓳ꓿ ꓢꓲꓽ ꓫꓬ ꓢꓴ ꓮꓸ ꓖ ꓔ ꓠꓬ ꓮꓽ ꓟꓬꓹ ꓛꓲ ꓡꓳꓸ ꓐꓲꓽˍ ꓟ ꓤ ꓟꓶ ꓡꓯꓸ ꓚꓵ ꓕꓲ ꓪꓽ ꓟꓲ ꓥ ꓡꓳ꓿ ꓖꓳ ꓡꓱ ꓥ ꓟ ꓪꓴꓸ ꓠꓬꓲ ꓤ ꓑꓸ ꓤ ꓮꓽ ꓟꓬꓹ ꓠꓬ ꓢꓲꓽ ꓫꓬ ꓢꓴ ꓮꓸ ꓖ ꓔ ꓔꓯ ꓡꓯꓼ ꓒꓯꓹ ꓝꓸ ꓠꓹ ꓟ ꓐꓱ ꓶ ꓕꓲ ꓦꓲ ꓡ ꓞꓳ ꓪ ꓠꓹ ꓟ ꓐꓱ ꓶ ꓮꓽ ꓟꓬꓹ ꓛꓲ ꓓꓴꓽ ꓙꓽ ꓔ ꓟ ꓥ ꓡꓳ꓿ ꓢꓲꓽ ꓫꓬ ꓢꓴ ꓮꓸ ꓖ ꓔ ꓠꓬ ꓮꓽ ꓟꓬꓹ ꓛꓲ ꓡꓳꓸ ꓐꓲꓽˍ ꓟ ꓪꓴꓸ ꓠꓬꓲ ꓤ ꓑꓸ ꓤ ꓮꓽ ꓟꓬꓹ ꓠꓬ ꓬꓲ ꓔꓯ ꓓꓰꓽ ꓡ ꓟ ꓥ ꓡꓳ꓿ ꓖꓳ ꓡꓱ ꓥ ꓟꓲ ꓢꓲꓽ ꓫꓬ ꓢꓴ ꓮꓸ ꓖ ꓔ ꓠꓬ ꓟꓽ ꓘꓳ ꓣꓴ꓿ ꓮꓸ ꓫꓵ ꓪꓴꓸ ꓠꓬꓲ ꓥ ꓐꓯ ꓠꓬ ꓢꓲꓽ ꓫꓬ ꓢꓴ ꓮꓸ ꓖ ꓔ ꓠꓬ ꓬꓲ ꓢꓯꓸ ꓔꓬ ꓟ ꓕꓲ ꓤꓶꓻ ꓡꓱꓸꓼ ꓔꓱꓹ ꓪꓴ-ꓢ ꓔꓯ ꓡꓯꓼ ꓙꓱ ꓔ ꓟ ꓪꓴꓸ ꓠꓬꓲ ꓥ ꓡꓳ꓿ ꓢꓲꓽ ꓫꓬ ꓢꓴ ꓮꓸ ꓖ ꓔ ꓠꓬ AD 250 ꓘꓳꓼ ꓕꓯ ꓫꓬ ꓢꓴ ꓮꓸ ꓖ ꓔ ꓐꓴ ꓔꓬ ꓟ ꓢꓯꓸ-ꓢꓲ-ꓡꓲ ꓗꓴꓷꓼ ꓗꓪ ꓦ ꓡꓱ ꓢꓴ ꓔꓯ ꓮꓽ ꓟꓬꓹ ꓫꓸ ꓟꓴ ꓫꓸ ꓚꓰ ꓬꓰ ꓢꓲ ꓢꓰꓼ ꓟ ꓙꓵꓻ ꓟꓲꓽ ꓛꓲ ꓡ ꓪ꓿ ꓖꓳ ꓕꓲ ꓙꓵꓹ ꓗꓪ ꓗꓴꓷꓼ ꓔꓯ ꓙꓵꓽ ꓢꓴ ꓪ ꓔꓲ ꓠꓬ ꓢꓲ ꓒꓽ ꓬꓰ-ꓢꓴ ꓙꓲ-ꓢꓴ ꓔꓯ ꓘꓳ ꓣꓴ ꓢꓴ ꓙꓲ-ꓢꓴ ꓢꓲ ꓤ ꓐꓴ ꓔꓯ ꓮꓽ ꓟꓬꓹ ꓛꓲ ꓫꓸ ꓟꓴ ꓫꓸ ꓚꓰ ꓬꓰˍ ꓟ ꓥ ꓡꓳ꓿ ꓗꓴꓷꓼ ꓔꓯ ꓙꓵꓽ ꓢꓴ ꓪ ꓔꓲ ꓐꓴ ꓠꓬ ꓑ ꓫꓬꓼ ꓐꓴ ꓔꓯ ꓮꓽ ꓟꓬꓹ ꓛꓲ ꓫꓸ ꓟꓴ ꓫꓸ ꓚꓰ ꓬꓰˍ ꓟ ꓙꓵꓹ ꓗꓪ ꓙꓵꓽ ꓪ ꓙꓳ ꓢꓴ ꓢꓲꓽ ꓒ ꓐꓴ ꓤ ꓕꓲ ꓣꓳ ꓠꓬ ꓢꓲꓽ ꓫꓬ ꓢꓴ ꓮꓸ ꓖ ꓔ ꓔꓯ ꓡꓯꓼ ꓒꓯꓹ ꓝꓸ ꓠꓹ ꓟ ꓐꓱ ꓶ ꓝꓮꓲ ꓕꓲ ꓧꓪꓹ ꓓꓰꓽˍ ꓟ ꓥ ꓡꓳ꓿ ꓖꓳ ꓡꓱ ꓥ ꓟꓲ ꓢꓲꓽ ꓫꓬ ꓢꓴ ꓮꓸ ꓖ ꓔ ꓠꓬ ꓟꓽ ꓘꓳ ꓣꓴ꓿ ꓖꓳ ꓡꓱ ꓥ ꓟ ꓪꓴꓸ ꓠꓬꓲ ꓢꓲꓽ ꓫꓬ ꓢꓴ ꓮꓸ ꓖ ꓔ ꓔꓯ ꓬꓳꓹ ꓦꓲ ꓗꓪ ꓗꓳꓹ ꓗꓷ ꓢꓲ ꓠꓬꓲ ꓐꓱ ꓓꓴꓽ ꓕꓳ ꓦꓲ ꓗꓪ ꓗꓷ ꓠꓹ ꓟ ꓐꓱ ꓶ ꓙ ꓗꓷ ꓗꓷꓳ꓿ ꓢꓲꓽ ꓫꓬ ꓢꓴ ꓮꓸ ꓖ ꓔ ꓠꓬ ꓐꓱ ꓓꓴꓽ ꓕꓳ ꓦꓲ ꓗꓪ ꓬꓲ ꓔꓯ ꓗꓷ ꓗꓷ ꓡ ꓥ ꓟꓲ ꓢꓲꓽ ꓫꓬ ꓢꓴ ꓮꓸ ꓖꓼ ꓔ ꓠꓬ ꓮꓽ ꓟꓬꓹ ꓛꓲ ꓙꓵꓻ ꓠꓲꓹ ꓙꓳˍ ꓟ ꓤ ꓟꓶ ꓡꓯꓸ ꓛꓲ ꓕꓲ ꓪꓽ ꓥ ꓟ ꓪꓴꓸ ꓠꓬꓲ ꓪꓽ ꓘꓴ ꓫꓵꓸ ꓔꓬ ꓗꓷꓳ꓿ ꓬꓲ ꓟꓶꓽ ꓕꓯ ꓢꓲꓽ ꓫꓬ ꓢꓴ ꓮꓸ ꓖꓼ ꓔ ꓔꓯ ꓗꓴꓷꓼ ꓗꓪ ꓧꓳꓽ ꓪꓴꓸ ꓟꓴ ꓢꓴ ꓙꓲ ꓪꓽ ꓙꓳ ꓢꓲ ꓒꓽ ꓐꓴ ꓡꓰ ꓮꓽ ꓟꓬꓹ ꓛꓲ ꓫꓸ ꓟꓴ ꓫꓸ ꓚꓰ ꓬꓰ ꓢꓲ ꓠꓬꓲ ꓓꓶꓽ ꓠꓲ ꓔꓲꓸ ꓠꓲ ꓬꓰˍ ꓟ ꓥ ꓡꓳ꓿ ꓢꓲꓽ ꓫꓬ ꓢꓴ ꓮꓸ ꓖꓼ ꓔ ꓔꓯ ꓠꓬ ꓟꓽ ꓙꓲˍ ꓟ ꓟꓲꓽ ꓬꓰ ꓢꓴ ꓤ ꓟꓶ ꓡꓯꓸ ꓮꓽ ꓟꓬꓹ ꓔꓬ ꓟ ꓗꓪ ꓢꓲꓽ ꓫꓬ ꓢꓴ ꓮꓸ ꓖꓼ ꓔ ꓔꓯ ꓥ ꓟꓲ ꓗꓷ ꓗꓷ ꓟ ꓥ ꓡꓳ꓿ ꓖꓳ ꓡꓱ ꓥ ꓟꓲ ꓢꓲꓽ ꓫꓬ ꓢꓴ ꓮꓸ ꓖꓼ ꓔ ꓠꓬ ꓟꓽ ꓙꓲˍ ꓟ ꓟꓽ ꓫꓵꓽ ꓟꓽ ꓫꓬꓻ ꓟ ꓬꓰ ꓢꓴ ꓦꓲ ꓗꓪ ꓬꓲ ꓔꓯ ꓔꓬ ꓝꓲ ꓥ ꓟꓲ ꓬꓲ ꓠꓬ ꓬꓲ ꓧꓪꓽ ꓗꓳ ꓓꓱꓽ ꓔꓯ ꓢꓲ ꓒꓽ ꓬꓰ-ꓢꓴ ꓙꓲ-ꓢꓴ ꓔꓯ ꓡꓯꓼ ꓙꓱ ꓔ ꓟ ꓪꓴꓸ ꓠꓬꓲ ꓬꓲ ꓠꓬ ꓜꓻ ꓠꓬꓲˍ ꓟ ꓗꓪ ꓟꓽ ꓓꓴꓽ ꓡꓰˍ ꓟ ꓥ ꓡꓳ꓿ ꓬꓲ ꓟꓶꓽ ꓠꓬ ꓢꓲꓽ ꓫꓬ ꓢꓴ ꓮꓸ ꓖꓼ ꓔ ꓔꓯ ꓗꓴꓷꓼ ꓔꓯ ꓙꓵꓽ ꓢꓴ ꓢꓲ ꓒꓽ ꓐꓴ ꓡꓰ ꓮꓽ ꓟꓬꓹ ꓛꓲ ꓫꓸ ꓟꓴ ꓫꓸ ꓚꓰ ꓬꓰ ꓢꓲ ꓬꓲ ꓧꓪꓽ ꓗꓳ ꓓꓱꓽ ꓔꓯ ꓮꓸ ꓕꓽ ꓡꓰ ꓶꓻ ꓢꓲ ꓢꓰꓼ ꓗꓷ ꓟ ꓥ ꓡꓳ꓿ ꓢꓲꓽ ꓫꓬ ꓢꓴ ꓮꓸ ꓖꓼ ꓔ ꓠꓬ ꓙꓵꓻ ꓠꓲꓹ ꓚꓱꓹ ꓑꓶꓸ ꓓꓴ ꓬꓲ ꓧꓪꓽ ꓗꓳ ꓓꓱꓽ ꓔꓯ ꓢꓲ ꓒꓽ ꓐꓴ ꓡꓰ ꓮꓽ ꓟꓬꓹ ꓛꓲ ꓓꓶꓽ ꓠꓲ ꓔꓲꓸ ꓠꓲ ꓬꓰ ꓢꓲ ꓢꓰꓼ ꓗꓷ ꓥ ꓟꓲ ꓢꓲꓽ ꓫꓬ ꓢꓴ ꓮꓸ ꓖꓼ ꓔ ꓠꓬ ꓢꓲ ꓒꓽ ꓬꓰ-ꓢꓴ ꓙꓲ-ꓢꓴ ꓔꓯ ꓘꓳ ꓣꓴˍ ꓟ ꓠꓬꓲ ꓠꓲꓹ ꓟ ꓠꓬ ꓟꓽ ꓐꓲ ꓡꓰˍ ꓟ ꓥ ꓡꓳ꓿ ꓬꓲ ꓟꓶꓽ ꓕꓯ ꓢꓲꓽ ꓫꓬ ꓢꓴ ꓮꓸ ꓖꓼ ꓔ ꓠꓬ ꓙꓵꓻ ꓠꓲꓹ ꓚꓱꓹ ꓑꓶꓸ ꓓꓴ ꓢꓰꓼ ꓟꓶ ꓡꓰˍ ꓟ ꓥ ꓡꓳ꓿ ꓕꓱ ꓟ ꓠꓬ ꓢꓲꓽ ꓫꓬ ꓢꓴ ꓮꓸ ꓖꓼ ꓔ ꓚ ꓟꓲꓽ ꓥ ꓡꓳ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓘꓶꓸ ꓫꓸ ꓟꓳ ꓪ꓿ ꓕꓱ ꓕꓲ ꓑꓹ ꓗꓪ ꓠꓬ ꓟꓴꓽ ꓖꓪ ꓡꓰ ꓫꓴ ꓒꓴ ꓖꓶ ꓓꓴ ꓬꓲ ꓙꓵꓻ ꓥ ꓡꓳ꓿ RVA ꓡꓲ ꓢꓴ ꓢꓯꓼ ꓔꓯ ꓠꓸ ꓡꓳꓸ ꓢꓯꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴꓽ ꓖꓪ ꓐꓳ ꓒ ꓟ-ꓕꓲ-ꓡꓲ ꓐꓳ ꓔ ꓢꓲ ꓟꓴꓽ ꓖꓪ ꓖꓪ ꓟ ꓔꓳꓸ ꓮꓸ ꓢ ꓟꓲ ꓡꓲ ꓗꓪ ꓔ ꓟ ꓬꓲꓼ ꓫꓵꓽ ꓡꓰˍ ꓟ ꓡꓲ ꓢꓴ ꓐꓯˍ ꓟ ꓟꓴꓽ ꓖꓪ ꓡꓰ ꓫꓴ ꓔꓯ RVA ꓡꓲ ꓢꓴ ꓢꓯꓼ ꓔꓯ ꓠꓸ ꓡꓳꓸ ꓢꓯꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓒꓴ ꓖꓶ ꓩꓴ ꓡ ꓥꓳ꓿ ꓮꓽ ꓙꓵ ꓢꓴ ꓠꓸ ꓡꓳꓸ ꓢꓲ ꓢꓯꓼ ꓪꓽ ꓣꓴ ꓓꓴ ꓬꓲꓼ ꓡꓯ꓿ ꓮꓽ ꓙꓵ ꓢꓴ ꓧꓪꓸ ꓧꓪꓸ ꓔꓬ꓿ ꓙꓵ ꓡꓯ꓿